ꓮꓽ ꓙꓵ ꓢꓴ ꓧꓪ ꓧꓪ꓾ ꓪꓴ-ꓢ ꓔꓯ ꓫꓸ ꓟꓳ꓿ ꓠꓬꓲꓸ ꓠꓬꓲ ꓣꓳ ꓜꓲꓼ ꓡꓯꓽ ꓧꓪ ꓟ ꓬꓲ ꓑꓶꓸ ꓠꓬ ꓪꓴ-ꓢ ꓡꓰ ꓖꓶ ꓡ ꓟ ꓶꓼ ꓤ ꓫꓱꓹ ꓤ ꓘꓳ ꓣꓴ ꓟꓶˍ ꓟ ꓑꓶꓸ ꓓꓴ ꓪꓴ-ꓢ ꓔꓯ ꓫꓸ ꓟꓳ ꓐꓯˍ ꓟ ꓜꓲꓼ ꓓꓴ ꓥꓳ ꓥ꓿ ꓕꓱ ꓗꓪ ꓠꓬꓲ ꓐꓲ ꓜꓲ ꓡꓰˍ ꓟ ꓶꓼ ꓤ ꓫꓱꓹ ꓤ ꓕꓱ ꓡꓱ ꓐꓯ ꓔ ꓥ꓿ ꓪꓴ-ꓢ ꓡꓰ ꓖꓶ ꓡ ꓟ ꓶꓼ ꓤ ꓫꓱꓹ ꓤ ꓐꓲ ꓜꓲˍ ꓥ꓿ ꓠꓬꓲꓸ ꓠꓬꓲ ꓕꓱ ꓗꓪ ꓣꓳ ꓟꓲꓽ ꓙꓬ ꓗꓪ ꓡꓳꓸ ꓟꓳˍ ꓟ ꓙꓬ ꓟꓲ ꓪꓴ-ꓢ ꓗꓪ ꓐꓰ ꓡꓻˍ ꓟ ꓶꓼ ꓤ ꓫꓱꓹ ꓤ ꓥꓳ ꓥ꓿ ꓢꓶꓹ ꓢꓶ ꓡꓳ ꓢꓶ ꓜꓽ ꓓꓴ ꓬꓲ ꓫꓵꓼ ꓬꓲ ꓙꓵꓽ ꓙꓲꓽ ꓟ ꓖꓶ ꓢꓴ ꓚꓰꓼ ꓢꓴˍ ꓟꓲ ꓪꓴ-ꓢ ꓥꓳ꓿ ꓟꓸ ꓟꓲ ꓗꓪ ꓡꓳꓸ ꓠꓬꓲ ꓕꓯ ꓮꓽ ꓠꓱ ꓕꓯ ꓟ ꓪꓴ-ꓢ ꓬꓲ ꓑ ꓫꓬꓼ ꓐꓴ ꓗꓹ ꓛꓲ ꓛꓲˍ ꓡꓰ ꓪꓴ-ꓢ ꓔꓯ ꓫꓱꓸ ꓖꓶ ꓑꓮꓲ ꓬꓰˍ ꓟ ꓠꓬ ꓜꓽ ꓫꓵꓽ ꓓꓳ ꓫꓵꓽ ꓥ꓾ ꓜꓽ ꓪꓳꓽ ꓡꓳ ꓪꓳꓽ ꓑꓶꓸ ꓓꓴ ꓪꓴ-ꓢ ꓔꓯ ꓫꓸ ꓟꓳ ꓐꓯˍ ꓟ ꓑꓮꓲ ꓠꓬ ꓠꓬꓲꓽ ꓑꓮꓲ ꓕꓱ ꓡꓱ ꓙꓳˍ ꓟ ꓔꓯ ꓡꓳꓸ ꓟꓳˍ ꓥ ꓥ꓿ ꓬꓲ ꓪꓴꓸ ꓕꓲ ꓑꓯꓽ ꓟ ꓠꓬ ꓜꓽ ꓪꓴꓸ ꓔꓲ ꓖꓶˍ ꓟ ꓑꓮꓲ ꓕꓱ ꓡꓱ ꓐꓯ ꓔ ꓥ꓿ ꓜꓽ ꓬꓲ ꓪꓴꓸ ꓟꓲ ꓡ ꓟ ꓪꓴ-ꓢ ꓔꓯ ꓔꓲ ꓖꓶˍ ꓟ ꓮ ꓡꓲ ꓬꓲ-ꓢꓷ-ꓡꓰ ꓟꓵꓽ ꓗꓪ ꓡꓳꓸ ꓠꓬꓲ ꓕꓯ ꓜꓽ ꓬꓲ ꓪꓴꓸ ꓟꓲ ꓡ ꓟ ꓠꓬ ꓜꓴꓻ ꓕꓱ ꓡꓱ ꓐꓯ ꓔ ꓥ꓿ ꓢꓴ ꓣꓳ ꓟꓴꓽ ꓗꓪ ꓖꓪ ꓟ ꓗꓪ ꓟꓲ ꓜꓴꓻ ꓐꓯˍ ꓟ ꓙꓳˍ ꓥꓳ ꓥ꓿ ꓠꓬꓲꓸ ꓠꓬꓲ ꓣꓳ ꓠꓬ ꓟꓬ ꓢꓶꓽ ꓡꓰ ꓟꓽ ꓟꓳꓻ ꓠꓬ ꓡꓰ ꓫꓵꓽ ꓔꓯ ꓐꓯˍ ꓟꓽ ꓢꓷꓸ ꓥ꓿ ꓮ ꓡꓲ ꓟꓬ ꓠꓱ ꓕꓽ ꓟ ꓦꓬꓼ ꓠꓬꓲ ꓗꓪ ꓜꓴꓻ ꓐꓯˍ ꓟ ꓠꓬ ꓬꓲ ꓪꓴꓸ ꓟꓲ ꓡ ꓟ ꓜꓽ ꓫꓵꓽ ꓥ ꓠꓴ ꓖꓳ ꓟ ꓟꓲ ꓡ ꓕꓯ ꓬꓲ ꓪꓴꓸ ꓟꓲ ꓡ ꓟ ꓔꓯ ꓢꓽ ꓗꓷ ꓔ꓿ ꓙꓲ-ꓣꓴ-ꓢ-ꓡꓱ ꓗꓪ ꓐꓯ ꓕꓯ ꓠꓬ ꓞꓳ ꓜꓴꓻ ꓦ ꓟꓲ ꓡꓰ ꓐꓰ ꓗꓹ ꓟ ꓕꓲ ꓛꓬ ꓬꓰ ꓗꓷ ꓔ ꓥ ꓓꓴ ꓥ꓿ ꓞꓳ ꓪꓴꓽ ꓞꓳ ꓔꓲ ꓡꓰ ꓙꓲˍ ꓟ ꓥ ꓬꓲ-ꓢꓷ-ꓡꓰ ꓗꓴꓷꓼ ꓠꓬ ꓞꓳ ꓪꓴꓽ ꓞꓳ ꓔꓲ ꓐꓴ ꓡꓰ ꓙꓲˍ ꓟ ꓗꓴꓷꓼ ꓗꓪ ꓙꓲ-ꓣꓴ-ꓢ-ꓡꓱ ꓗꓪ ꓔꓬ ꓢꓴ ꓐꓴ ꓐꓱ ꓶ ꓦ ꓟꓲ ꓕꓲ ꓛꓬ ꓬꓰ ꓢꓲ ꓠꓬꓲ ꓜꓴꓻ ꓕꓱ ꓟ ꓬꓲ ꓪꓴꓸ ꓟꓲ ꓡ ꓟ ꓔꓯ ꓢꓽ ꓗꓷ ꓔ ꓢꓲ ꓠꓬꓲ ꓶꓼ ꓝꓲꓸ ꓛꓲ ꓡ ꓕꓯ 115 ꓠꓬꓲ ꓕꓯ ꓶꓼ ꓥ ꓓꓴ ꓥ꓿ ꓬꓲ ꓪꓽ ꓦ ꓐ 115 ꓠꓬꓲ꓿ ꓮ ꓕꓯ 115 ꓠꓬꓲ ꓛꓲ ꓡ ꓕꓯ 115 ꓠꓬꓲ ꓖꓳ ꓟ ꓠꓬ ꓠꓽ ꓦꓬꓼ ꓠꓬꓲ ꓔꓯ ꓧꓳꓽ ꓔ ꓥ ꓥ꓿ ꓠꓽ ꓦꓬꓼ ꓠꓬꓲ ꓐꓯ ꓕꓯ ꓠꓬꓲꓸ ꓠꓬꓲ ꓕꓱ ꓕꓲ ꓠꓬꓲ ꓟ ꓥꓳ ꓥ꓿ ꓠꓱ ꓕꓯ ꓟ ꓠꓽ ꓦꓬꓼ ꓠꓬꓲ ꓠꓬꓲꓸ ꓠꓬꓲ ꓕꓱ ꓕꓲ ꓠꓬꓲ ꓚꓵ ꓚꓵ ꓐꓯ ꓠꓬ ꓟꓲꓽ ꓬꓰ ꓟꓽ ꓓ ꓟ ꓦꓬꓼ ꓠꓬꓲ ꓥ ꓥ꓿ ꓖꓳ ꓡꓱ ꓥ ꓟꓲ ꓖꓳ ꓕꓲ ꓠꓬꓲ ꓗꓪ ꓠꓬ ꓞꓳ ꓤ ꓢ ꓣꓳ ꓢꓲ ꓢꓲ ꓠꓬꓲ 70 ꓣꓳ ꓟ ꓞꓳ ꓪꓴꓽ ꓐꓴ ꓡꓰ ꓢ ꓣꓳ ꓢꓲ ꓓꓳ ꓡ ꓢꓲ ꓠꓬꓲ ꓕꓱ ꓢ ꓣꓳ ꓟ ꓔꓯ ꓠꓬ ꓟꓶꓽ ꓘꓶꓽ ꓝꓲꓸ ꓛꓲ ꓡ ꓕꓯ ꓬꓲ ꓪꓴꓸ ꓟꓲ ꓡ ꓟ ꓢ ꓗꓷ ꓔ ꓟ ꓖꓳ ꓟ ꓔꓯ ꓶꓼ ꓝꓲˍ ꓥ ꓥ꓿ ꓖꓳ ꓟ ꓶꓼ ꓬꓰ ꓕꓯ ꓠꓬ ꓑ ꓫꓬꓼ ꓐꓴ ꓠꓬ ꓮꓽ ꓟꓬꓹ ꓛꓳ ꓙꓰˍ ꓫꓵꓽ ꓥ ꓥ꓿ ꓶꓼ ꓢꓴ ꓟꓽ ꓥ꓿ ꓗꓹ ꓛꓲ ꓙ ꓢꓴ ꓗꓹ ꓛꓲ ꓙ ꓢꓴ ꓬꓲ ꓪꓴꓸ ꓶꓼ ꓟ ꓔꓯ ꓡꓳꓸ ꓢꓴ ꓟꓲ ꓬꓲ ꓜꓴ ꓕꓲ ꓜꓴ ꓕꓱ ꓡꓱ ꓙꓰ ꓢꓲ ꓠꓬꓲ ꓢ ꓣꓳ ꓖꓳ ꓟ ꓡꓰ ꓜꓻ ꓖꓳ ꓟ ꓬꓲ ꓪꓴꓸ ꓟꓲ ꓡ ꓟ ꓔꓯ ꓶꓼˍ ꓕꓯ ꓗꓹ ꓛꓲ ꓟ ꓢꓯꓼ ꓘꓴ ꓔꓴ ꓡ ꓥ ꓓꓴ꓿ ꓮ ꓕꓯ ꓶꓼ ꓟꓶ ꓡꓰ ꓟ ꓖꓳ ꓟ ꓠꓬ ꓢꓲꓽ ꓫꓬ ꓦꓲ ꓗꓪ ꓔꓯꓹ ꓡ꓿ ꓢꓲꓽ ꓫꓬ ꓦꓲ ꓗꓪ ꓔꓯꓹ ꓡ ꓢꓲ ꓠꓬꓲ ꓮꓸ ꓔꓳ ꓗꓪ ꓡꓱꓸ ꓢꓲ ꓠꓬꓲ ꓬꓲ ꓧꓶꓽ ꓔꓲꓸ ꓜꓻ ꓔꓲꓸ ꓟ ꓡꓰ ꓔꓲꓸ ꓪꓴꓸ ꓡꓰ ꓢꓲ ꓠꓬꓲ ꓔꓲꓸ ꓢꓲ ꓠꓬꓲ ꓬꓲ ꓧꓶꓽ ꓔꓲꓸ ꓩꓴ ꓢꓲ ꓠꓬꓲ ꓜꓻ ꓧꓶꓽ ꓗꓷ ꓡꓰ ꓐꓯ ꓕꓯ ꓠꓬ ꓗꓪ ꓗꓪ ꓔꓲ ꓒ ꓐꓴ ꓡ ꓢꓲ ꓔꓲ ꓫꓱꓹ ꓠꓬꓲ ꓡ ꓢꓲ ꓠꓬꓲ ꓬꓲ ꓟꓲꓽ ꓙꓳ ꓟꓽ ꓙꓳ꓾ ꓬꓲ ꓒꓶꓽ ꓙꓳ ꓟꓽ ꓙꓳ꓾ ꓫꓬꓸ ꓫꓬꓸ ꓥ ꓟꓽ ꓥ ꓔꓲ ꓫꓱꓹ ꓠꓬꓲ ꓡ ꓢꓲ ꓫꓬꓸ ꓫꓬꓸ ꓗꓷ ꓡꓰ ꓐꓯ ꓕꓯ ꓢꓲ ꓖꓳ ꓟ ꓠꓬ ꓖꓳ ꓕꓲ ꓦꓬꓼ ꓗꓪ ꓟꓽ ꓶꓹ ꓔꓲ ꓥ꓿ ꓪꓴ-ꓢ ꓔꓯ ꓔꓲ ꓖꓶˍ ꓟ ꓠꓬ ꓫꓸ ꓠꓯꓼ ꓕꓲ ꓠꓬꓲ ꓟ ꓠꓽ ꓦꓬꓼ ꓠꓬꓲ ꓗꓳꓸ ꓙꓰ ꓗꓸ ꓠꓯꓸ ꓕꓲ ꓠꓬꓲ ꓟ ꓶꓹ ꓔꓲ ꓖꓶˍ ꓥ꓿ ꓖꓳ ꓟ ꓠꓬ ꓪꓴ-ꓢ ꓟꓲꓽ ꓙꓬ ꓗꓪ ꓔꓲ ꓖꓶˍ ꓫꓵꓽ꓿ ꓬꓲ ꓪꓴꓸ ꓟꓲ ꓡ ꓟ ꓜꓽ ꓟꓽ ꓓ ꓓꓳ ꓟꓽ ꓓ ꓥ꓿ ꓮꓽ ꓟ ꓟꓲ ꓜꓽ ꓟꓽ ꓓ ꓖꓳ ꓡꓱ ꓟꓲ ꓪꓴ-ꓢ ꓔꓯ ꓧꓶꓸ ꓕꓯ ꓔꓲ ꓖꓶˍ ꓫꓵꓽ꓿ ꓔꓲ ꓖꓶˍ ꓕꓯ ꓠꓬꓲꓸ ꓠꓬꓲ ꓕꓱ ꓕꓲ ꓠꓬꓲ ꓗꓪ ꓶꓼ ꓢꓲ ꓠꓬꓲ ꓜꓻ ꓧꓶꓽ ꓫꓬꓹ ꓗꓷ ꓔ꓿ ꓫꓬꓹ ꓖꓶ ꓕꓲ ꓠꓬꓲ ꓠꓬ ꓜꓻ ꓧꓶꓽ ꓖꓳ ꓟ ꓪꓴ-ꓢ ꓔꓯ ꓶꓹ ꓔꓲ ꓖꓶ꓿ ꓑ ꓑ ꓫꓬꓹ ꓢꓲ ꓶꓹ ꓔꓲ ꓖꓶ ꓕꓱ ꓡꓱ ꓬꓰˍ ꓥ ꓥ꓿ ꓮ ꓕꓯ ꓶꓹ ꓔꓲ ꓖꓶˍ ꓟ ꓖꓳ ꓟ ꓠꓬ ꓢꓲ ꓒꓽ ꓬꓰ-ꓢꓴ ꓙꓲ-ꓢꓴ ꓢꓯꓸ ꓡ ꓟ ꓖꓳ ꓕꓲ ꓠꓯꓼ ꓗꓪ ꓶꓹ ꓔꓲ ꓖꓶˍ ꓫꓵꓽ ꓥ ꓥ꓿ ꓖꓳ ꓡꓱ ꓠꓬꓲ ꓜꓻ ꓪꓴꓸ ꓖꓳ ꓟ ꓠꓬ ꓢꓲ ꓒꓽ ꓬꓰ-ꓢꓴ ꓙꓲ-ꓢꓴ ꓢꓯꓸ ꓬꓲꓼ ꓡ ꓟ ꓖꓳ ꓟ ꓔꓯ ꓔꓯꓹ ꓔ꓿ ꓝꓮꓲ ꓟꓽ ꓞꓲ ꓦ ꓡꓱ ꓢꓴ ꓐꓴ ꓮꓽ ꓙꓵ ꓪꓴꓸ ꓗꓪ ꓫꓵꓻ ꓢꓲ ꓠꓬꓲ ꓢꓯꓸ ꓡ ꓗꓸ ꓠꓯ ꓟꓽ ꓫꓵꓻ ꓫꓵꓻ ꓔꓬ ꓟ ꓟꓲ ꓜꓻ ꓪꓴꓸ ꓖꓳ ꓟ ꓔꓯ ꓔꓯꓹ ꓖꓶ ꓔ ꓥ ꓥ꓿ ꓮ ꓔꓯ ꓜꓻ ꓪꓴꓸ ꓖꓳ ꓟ ꓟꓲ ꓡ ꓕꓯ ꓠꓱꓸ ꓐꓯꓼ ꓕꓲ ꓛ ꓡꓱꓸꓼ ꓟꓲ ꓡ ꓟꓽ ꓟꓲ ꓡ꓿ ꓟꓲ ꓡ ꓥ ꓥ꓿ ꓟꓶ ꓔꓴ ꓗꓪ ꓙꓳˍ ꓟ ꓡꓰ ꓐꓰ ꓜꓻ ꓪꓳꓽ ꓡꓳ ꓪꓳꓽ ꓖꓳ ꓟ ꓠꓬ ꓗꓸ ꓠꓯꓸ ꓢꓲ ꓟꓲ ꓡ ꓫꓵꓽ꓿ ꓗꓸ ꓠꓯꓸ ꓢꓲ ꓟꓲ ꓡ ꓟ ꓠꓬ ꓠꓬꓲꓸ ꓠꓬꓲ ꓣꓳꓽ ꓔꓯ ꓔꓯꓹ ꓔ ꓫꓵꓽ꓿ ꓠꓬꓲꓸ ꓠꓬꓲ ꓣꓳꓽ ꓬꓰ-ꓢꓴ ꓔꓯ ꓦ ꓡꓱ ꓢꓴ ꓐꓴ ꓣꓳꓽ ꓠꓬ ꓬꓰ-ꓢꓴ ꓢꓯꓸ ꓡ ꓟ ꓑꓶꓸ ꓓꓴ ꓢꓲ ꓒ ꓦꓬꓼ ꓠꓬꓲ ꓠꓯꓼ ꓠꓯꓼ ꓕꓯ ꓢꓯꓸ ꓡ ꓟ ꓑꓶꓸ ꓓꓴ ꓬꓲ ꓔꓯ ꓦ ꓡꓱ ꓢꓴ ꓐꓴˍ ꓟꓲ ꓬꓲˍ ꓡꓰ ꓐꓰ ꓢꓯꓸ ꓡ ꓥꓳ ꓐꓯˍ ꓟ ꓢꓷꓸ ꓡꓰ ꓓꓴ ꓠꓬꓲꓸ ꓠꓬꓲ ꓔꓴ ꓗꓪ ꓔꓲ ꓔ ꓟ ꓮꓽ ꓙꓵ ꓠꓬ ꓠꓬꓲꓸ ꓠꓬꓲ ꓣꓳꓽ ꓔꓯ ꓔꓯꓹ ꓔ ꓫꓵꓽ ꓥ ꓥ꓿ ꓠꓬꓲꓸ ꓠꓬꓲ ꓣꓳꓽ ꓬꓰ-ꓢꓴ ꓔꓯ ꓦ ꓡꓱ ꓢꓴ ꓐꓴ ꓥ ꓟꓲ ꓢꓲ ꓒꓽ ꓡꓰ ꓐꓰ ꓢꓯꓸ ꓡ ꓥꓳ꓿ ꓜꓻ ꓪꓴꓸ ꓥ ꓡꓳ ꓐꓯˍ ꓟ ꓬꓲ ꓢꓷꓸ ꓡꓰ ꓓꓴ ꓝꓮꓲ ꓕꓲ ꓑꓮꓲ ꓥꓳ ꓐꓯˍ ꓠꓬ ꓝꓮꓲ ꓕꓲ ꓑꓮꓲ ꓟ ꓠꓬ ꓜꓻ ꓫꓵꓽ ꓑꓯꓼ ꓕꓱ ꓡꓱ ꓐꓯˍ ꓥ ꓥ꓿ ꓜꓻ ꓪꓴꓸ ꓔꓲ ꓗꓷ ꓟ ꓖꓳ ꓕꓲ ꓠꓬꓲ ꓗꓪ ꓐꓰ ꓕꓲ ꓠꓬꓲꓽ ꓢ ꓕꓱ ꓡꓱ ꓵ ꓖꓬ ꓥ ꓥ꓿ ꓶꓹ ꓔꓲ ꓗꓷ ꓟ ꓖꓳ ꓕꓲ ꓠꓬꓲ ꓗꓪ ꓚꓬꓴ ꓵ ꓪꓴꓸ ꓔꓴˍ ꓫꓵꓽ꓿ ꓫꓸ ꓠꓯꓼ ꓗꓪ ꓚꓬꓴ ꓵ ꓪꓴꓸ ꓔꓴˍ ꓥꓳ ꓥ꓿ ꓮ ꓕꓯ ꓫꓸ ꓠꓯꓼ ꓗꓪ ꓚꓬꓴ ꓵ ꓪꓴꓸ ꓔꓴ ꓢꓲ ꓠꓬꓲ ꓫꓵꓽ ꓠꓽ ꓵ ꓐꓲ ꓡꓰ ꓗꓸ ꓠꓯꓸ ꓕꓲ ꓠꓬꓲ ꓟ ꓠꓬ 50 ꓠꓬꓲ꓿ 50 ꓠꓬꓲ ꓖꓳ ꓕꓲ ꓠꓬꓲ ꓥ ꓟꓲ ꓜꓻ ꓫꓵꓽ ꓑꓮꓲ ꓟꓲ ꓕꓱ ꓡꓱ ꓐꓯ ꓔ꓾ ꓜꓻ ꓫꓬ ꓑꓮꓲ ꓥ ꓟꓲ ꓐꓯ ꓔ꓾ ꓫꓵꓽ ꓠꓽ ꓑꓮꓲ ꓥ ꓟꓲ ꓐꓯ ꓔ꓾ 50 ꓠꓬꓲ ꓑꓮꓲ ꓥ ꓟꓲ ꓐꓯ ꓔ ꓫꓵꓽ꓿ ꓑꓮꓲ ꓖꓳ ꓕꓲ ꓟ ꓔꓯ ꓖꓳ ꓟ ꓟꓲ ꓕꓲ ꓟ ꓡꓰ ꓐꓰ ꓪꓴ-ꓢ ꓔꓯ ꓫꓸ ꓟꓳ ꓢꓲ ꓠꓬꓲ ꓗꓹ ꓛꓲ ꓛꓲ ꓔꓲ ꓖꓶ ꓜꓽ ꓠꓬꓲ ꓓꓳ ꓠꓬꓲ ꓬꓰ ꓥ ꓖꓳ ꓕꓲ ꓑꓯꓹ ꓟ ꓠꓬ ꓥ꓿ ꓫꓸ ꓟꓶ ꓡꓰ ꓟ ꓜꓽ ꓪꓳꓽ ꓡꓳ ꓪꓳ ꓬꓲ ꓟꓶꓽ ꓗꓪ ꓫꓸ ꓟꓶ ꓟ ꓠꓬ ꓫꓪ ꓥ ꓓꓴ꓿ ꓬꓲ ꓪꓴꓸ ꓫꓸ ꓟꓶ ꓟ ꓠꓬ ꓜꓴ꓾ ꓜꓽ ꓪꓴꓸ ꓑꓮꓲ ꓬꓰ ꓟ ꓠꓬ ꓜꓴ ꓪ ꓙꓳ ꓜꓽ ꓪꓴꓸ ꓑꓮꓲ ꓬꓰ꓿ ꓬꓲ ꓟꓶꓽ ꓗꓪ ꓬꓰ ꓟ ꓠꓬ ꓫꓪ꓿ ꓫꓸ ꓟꓶ ꓡꓰ ꓕꓯ ꓜꓻ ꓫꓸ ꓑꓮꓲ꓾ ꓜꓻ ꓫꓵꓽ ꓑꓮꓲ꓾ ꓫꓸ ꓟꓳ ꓑꓮꓲ ꓕꓱ ꓡꓱ ꓬꓰ ꓥ ꓥ꓿ ꓖꓳ ꓟ ꓐꓰ ꓗꓴꓸ ꓙꓲ ꓢꓲ ꓟꓴꓽ ꓖꓪ ꓕꓳ ꓶ 100 ꓕꓱ ꓗꓪ ꓥ꓿ ꓕꓱ ꓡꓱ ꓐꓯ ꓔ ꓥ꓿ 1 ꓝꓲꓸ 2 ꓝꓲꓸ ꓗꓪ ꓟꓴꓽ ꓖꓪ 100 ꓕꓱ 1 ꓝꓲꓸ 2 ꓝꓲꓸ ꓗꓪ ꓟꓵꓽ ꓗꓳꓹ ꓓꓵ ꓓꓵ ꓢꓴ ꓗꓹ ꓛꓲ ꓟꓸ ꓢꓯꓼ ꓡꓰ ꓬꓲꓹ ꓧꓳꓽ ꓧꓪꓽ ꓐꓱ ꓶ ꓘꓴ ꓔꓴ ꓡꓯ꓿ ꓗꓹ ꓛꓲ ꓠꓲꓹ ꓡꓰ ꓬꓲꓹ ꓧꓳꓽ ꓧꓪꓽ ꓔꓯ ꓣꓱꓽ ꓙ ꓡꓯ꓿ ꓟꓴꓽ ꓖꓪ ꓖꓪ ꓠꓬꓲ ꓐꓰ ꓬꓲ ꓟꓲꓽ ꓙꓬ ꓗꓪ ꓓꓵꓽ ꓡꓯ ꓓꓴ꓿ ꓮꓸ ꓫꓵ ꓬꓰ ꓥ ꓐꓯ ꓕꓯ ꓜꓻ ꓪꓴꓸ ꓑꓮꓲ ꓕꓱ ꓟ ꓬꓰ ꓕꓯ ꓜꓻ ꓫꓵꓽ ꓑꓮꓲ ꓕꓱ ꓟ ꓬꓰ ꓕꓯ ꓠꓬ ꓟꓶ ꓫꓵꓽ ꓟꓶ ꓙꓲꓽ ꓟꓶ ꓠꓬꓲ ꓛꓰꓹ ꓓꓴ ꓬꓲ ꓫꓵꓽ ꓬꓲ ꓙꓲꓽ ꓛꓰꓹ ꓠꓬꓲ ꓟꓴꓽ ꓖꓪ ꓖꓪ ꓠꓬꓲ ꓗꓹ ꓛꓲ ꓛꓲ ꓢꓲꓽ ꓫꓬ ꓦꓲ ꓡ ꓜꓴ ꓓꓰ ꓗꓪ ꓡ ꓢꓲ ꓠꓬꓲ ꓪꓴ-ꓢ ꓔꓯ ꓫꓱꓸ ꓖꓶˍ ꓥ ꓥ꓿ ꓘꓴ ꓢꓴ ꓘꓴ꓾ ꓟꓴꓽ ꓖꓪ ꓖꓪ ꓢꓴ ꓖꓪ꓾ ꓛꓰꓹ ꓢꓴ ꓛꓰꓹ꓾ ꓕꓱ ꓡꓱ ꓢꓲ ꓠꓬꓲ ꓗꓹ ꓛꓲˍ ꓟ ꓢꓯꓼ ꓡꓰ ꓘꓴ ꓔꓴ ꓡ ꓢꓲ ꓪꓴ-ꓢ ꓔꓯ ꓫꓱꓸ ꓖꓶˍ ꓥ ꓥ꓿ ꓕꓱ ꓗꓪ ꓟꓸ ꓟꓲ ꓗꓪ ꓐꓯ ꓕꓯ ꓠꓬꓲ ꓟꓵꓽ ꓗꓳꓹ ꓓꓵ ꓓꓵ ꓢꓴ ꓐꓯˍ ꓥ꓿ ꓟꓵꓽ ꓗꓳꓹ ꓓꓵ ꓓꓵ ꓢꓴ ꓪꓴ-ꓢ ꓔꓯ ꓟꓽ ꓢꓷꓸ ꓥ ꓟꓲ ꓕꓲ ꓟꓲ ꓠꓯꓸ ꓡꓱꓸ ꓗꓪ ꓔꓬ ꓢꓴ ꓪꓴ-ꓢ ꓔꓯ ꓫꓱꓸ ꓖꓶ ꓠ ꓗꓹ ꓥ꓿ ꓗꓹ ꓛꓲˍ ꓟ ꓢꓯꓼ ꓡꓰ ꓪꓴ-ꓢ ꓔꓯ ꓓꓳꓹ ꓟꓴ ꓠ ꓗꓹ ꓥ꓿ ꓕꓱ ꓡꓱ ꓐꓯ ꓫꓵꓽ ꓥꓪ ꓫꓵꓽ ꓑꓶꓸ ꓓꓴ ꓥ ꓬꓲ ꓡꓰ ꓖꓶ ꓡ ꓟ ꓶꓼ ꓤ ꓫꓱꓹ ꓤ ꓕꓱ ꓗꓪ ꓐꓯ ꓠꓬ ꓐꓲ ꓜꓲꓼ ꓟ ꓶꓼ ꓤ ꓫꓱꓹ ꓤ꓿ ꓮ ꓡꓲ ꓕꓲ ꓫꓵꓽ ꓥ ꓟꓲ ꓪꓴ-ꓢ ꓗꓪ ꓚꓳ ꓡ ꓫꓬꓼ ꓡꓰ ꓥꓪ꓿ ꓮ ꓡꓲ ꓕꓲ ꓫꓵꓽ ꓥ ꓟꓲ ꓪꓴ-ꓢ ꓡꓰ ꓖꓶ ꓡ ꓟ ꓥ ꓟ ꓑꓶꓸ ꓓꓴ ꓪ ꓜꓽ ꓡꓰ ꓕꓯ ꓘꓳ ꓣꓴ ꓟꓶ ꓡꓯ ꓕꓯ ꓗꓹ ꓛꓲ ꓢꓲ ꓠꓬꓲ ꓪꓴ-ꓢ ꓔꓯ ꓫꓱꓸ ꓖꓶ ꓡꓯ꓾ ꓗꓹ ꓛꓲ ꓢꓲ ꓠꓬꓲ ꓟꓴꓽ ꓖꓪ ꓖꓪ ꓡꓯ꓿ ꓕꓱ ꓡꓱ ꓐꓯ ꓫꓵꓽ ꓥꓳ ꓥ꓿ ꓝꓮꓲ ꓠꓬ 2 ꓝꓲꓸ ꓗꓪ ꓕꓱ ꓡꓱ ꓐꓯˍ ꓥ꓿ ꓗꓹ ꓛꓲ ꓠꓲꓹ ꓡꓰ ꓬꓲ ꓧꓳꓽ ꓧꓪ ꓔꓯ ꓣꓱꓽ ꓙ ꓡꓯ ꓓꓴ꓿ ꓠꓬꓲꓸ ꓠꓬꓲ ꓣꓳ ꓗꓹ ꓛꓲ ꓢꓲ ꓠꓬꓲ ꓜꓽ ꓪ ꓓꓳ ꓪ ꓡꓰ ꓢꓲ ꓠꓬꓲ ꓗꓹ ꓛꓲ ꓔꓬ ꓢꓲ ꓠꓬꓲ ꓫꓱꓸ ꓖꓶ ꓔꓬ ꓟ ꓡꓰ ꓟꓽ ꓥ꓿ ꓗꓹ ꓛꓲ ꓟꓶ ꓡꓰ ꓢꓴ꓾ ꓜꓽ ꓪ ꓓꓳ ꓪ ꓡꓰ ꓢꓴ꓾ ꓪꓴ-ꓢ ꓡꓰ ꓖꓶ ꓡ ꓟ ꓶꓼ ꓤ ꓫꓱꓹ ꓤ ꓔꓯ ꓘꓳ ꓣꓴ ꓟꓶ ꓡꓰ ꓢꓴ ꓠꓬ ꓪꓴ-ꓢ ꓔꓯ ꓣꓱꓽ ꓙ ꓠ ꓗꓹ ꓥ ꓓꓴ꓿ ꓗꓹ ꓛꓲ ꓛꓲ ꓡꓰ ꓣꓱꓽ ꓙ ꓕꓱ ꓡꓱ ꓐꓯ ꓫꓵꓽ ꓥꓳ ꓥ꓿ ꓗꓹ ꓛꓲ ꓠꓲꓹ ꓗꓪ ꓐꓰ ꓣꓱꓽ ꓙ꓾ ꓟꓴꓽ ꓖꓪ ꓖꓪ ꓟꓲ ꓗꓹ ꓛꓲ ꓛꓲ ꓖꓪ꓾ ꓪꓴ-ꓢ ꓔꓯ ꓣꓱꓽ ꓙ ꓟ ꓟꓲ ꓗꓹ ꓛꓲ ꓛꓲ ꓣꓱꓽ ꓙ꓿ ꓠꓬꓲꓸ ꓠꓬꓲ ꓕꓱ ꓗꓪ ꓑꓮꓲ ꓕꓱ ꓟ ꓬꓰ ꓒꓬꓱꓼ ꓡ ꓠꓹ ꓟ ꓐꓱ ꓶ ꓠꓴ ꓪꓽ ꓠꓬ ꓮꓽ ꓟꓬꓹ ꓣꓳ ꓟꓶꓽ ꓘꓶꓽ ꓝꓲꓸ ꓗꓪ ꓛꓲ ꓶꓼ ꓡꓶꓽ ꓡꓶꓽ ꓗꓷ ꓗꓪ ꓛꓲ ꓢꓯꓼ ꓕꓵꓼ ꓔꓬ꓿ ꓖꓳ ꓟ ꓟꓲ ꓪꓴ-ꓢ ꓔꓯ ꓣꓱꓽ ꓙ ꓟ ꓕꓲ ꓫꓵꓽ ꓥꓳ꓿ ꓟꓽ ꓣꓱꓽ ꓙ ꓐꓷˍ ꓠꓬ ꓖꓶ ꓡ ꓟ ꓠꓬ ꓘꓳ ꓣꓴ ꓟꓶ ꓡꓰ ꓪꓴ-ꓢ ꓔꓯ ꓫꓸ ꓟꓳ ꓐꓯ ꓢꓲ ꓣꓱꓽ ꓙ ꓟꓽ ꓗꓴꓸ ꓐꓷˍ ꓠꓬ ꓫꓸ ꓙꓵ ꓟꓶ ꓙꓲ ꓓꓴ ꓥ ꓠꓬ ꓜꓽ ꓟꓽ ꓡꓳꓼ ꓓꓴ ꓟꓽ ꓡꓳꓼ ꓓꓴ ꓣꓱꓽ ꓟꓽ ꓡꓳꓼ ꓓꓴ ꓕꓱ ꓡꓱ ꓫꓵꓽ ꓓꓳ ꓡ ꓝꓲˍ ꓥ ꓓꓴ꓿ ꓕꓱ ꓟ ꓶ ꓪꓴ-ꓢ ꓗꓪ ꓚꓬꓴ ꓓꓳ ꓡ ꓫꓵꓽ꓿ ꓧꓹ ꓗꓷ ꓕꓳ ꓶ ꓗꓪ ꓡꓳꓸ ꓠꓬꓲ ꓥ꓾ ꓧꓹ ꓗꓷ ꓕꓳ ꓶ 1 ꓕꓱ 6 ꓝꓲꓸ ꓗꓪ ꓠꓬ ꓕꓱ ꓡꓱ ꓐꓯˍ ꓥ꓿ ꓧꓹ ꓗꓷ 1 ꓕꓱ 6 ꓝꓲꓸ ꓗꓪ ꓠꓴ ꓪꓽ ꓡꓰ ꓮꓽ ꓟꓬꓹ ꓫꓵꓸ ꓗꓷˍ ꓟꓲ ꓮꓸ ꓔꓲꓸ ꓤ ꓡꓰ ꓫꓸ ꓟꓶˍ ꓡꓳ꓿ ꓠꓴ ꓪꓽ ꓠꓽ ꓜꓽˍ ꓟꓲ ꓜꓽ ꓟꓽ ꓐꓳ ꓡꓰ꓾ ꓓꓳꓻˍ ꓟꓲ ꓟꓽ ꓘꓪꓽ ꓡꓰ꓾ ꓐꓴ ꓞꓶꓽ ꓖꓪꓽˍ ꓟꓲ ꓟꓽ ꓡꓱꓻ ꓡ꓿ ꓪꓽ ꓟꓴ ꓜꓽ ꓢꓴ ꓟꓶˍ ꓟ ꓪꓽ ꓒꓵꓽ ꓠꓬ ꓬꓲ ꓘꓴꓻ ꓦꓱꓽˍ ꓟ ꓟꓴ ꓠꓴ ꓗꓪ ꓗꓶꓸˍ ꓟ ꓡꓰ ꓐꓰ ꓗꓹ ꓡꓳ꓿ ꓔꓯ ꓪꓽ ꓟꓴ ꓜꓽ ꓢꓴ ꓒꓴ ꓟꓶ ꓡꓰ ꓥ ꓟꓲ ꓣꓱꓽ ꓟꓽ ꓡꓳ꓿ ꓜꓽ ꓡꓳꓼˍ ꓥꓳ ꓓꓵꓽ ꓙˍ ꓟꓲ ꓜꓽ ꓟꓽ ꓡꓳ꓿ ꓕꓱ ꓡꓱ ꓗꓹ ꓥ ꓙꓳ꓿ ꓮ ꓡꓲ ꓐꓯ ꓠꓬ ꓪꓴ-ꓢ ꓔꓯ ꓫꓸ ꓟꓳ ꓟꓽ ꓗꓶꓸ꓾ ꓪꓴ-ꓢ ꓔꓯ ꓣꓱꓽ ꓙ ꓟꓽ ꓗꓴꓸ꓾ ꓚꓲ ꓛꓬ ꓐꓱ ꓶˍ ꓡꓰ ꓓꓵꓽ ꓙ꓾ ꓚꓲ ꓛꓬ ꓐꓱ ꓶˍ ꓡꓰ ꓢꓯꓼ ꓕꓵꓼ ꓐꓷˍ ꓠꓬ ꓡꓳꓼ ꓡꓰˍ ꓥꓳ꓾ ꓜꓽ ꓐꓳˍ ꓥꓳ ꓓꓵꓽ ꓙˍ ꓟꓲ ꓟꓽ ꓐꓳ ꓡ꓿ ꓖꓪꓽ ꓓꓴ ꓙꓳˍ ꓥꓳ ꓓꓵꓽ ꓙˍ ꓟꓲ ꓖꓪꓽ ꓓꓴ ꓟꓽ ꓙꓳ꓿ ꓒꓴ ꓟꓬ ꓧꓪ ꓔ ꓟꓲ ꓓꓳ ꓬꓰˍ ꓥ ꓙꓳ꓿ ꓟꓽ ꓖꓴ ꓡꓰ ꓝꓲ ꓚꓲꓸ ꓕꓯ ꓡꓰ ꓖꓴ ꓡꓰꓳ꓿ ꓮ ꓡꓲ ꓖꓴ ꓡꓰ ꓟ ꓡꓰ ꓚꓬꓹ ꓟꓽ ꓠ ꓥ꓿ ꓕꓱ ꓡꓱ ꓗꓷ ꓡꓰ ꓗꓪ ꓥ ꓙꓳ꓿ 7 ꓝꓲꓸ ꓗꓪ ꓠꓬ ꓕꓱ ꓡꓱ ꓐꓯˍ ꓥ꓿ ꓠꓴ ꓪꓽ ꓔꓯ ꓮ ꓡꓲ ꓗꓷ ꓡꓰ ꓔꓬ ꓟ ꓔꓯ ꓓꓵꓽ ꓙ ꓠꓬꓲ ꓙꓳ꓿ ꓜꓽ ꓟꓽ ꓡꓳꓼ ꓓꓳꓹ ꓟꓽ ꓡꓳꓼ ꓣꓱꓽ ꓟꓽ ꓡꓳꓼ ꓗꓷ ꓡꓰ ꓟ ꓔꓯ ꓠꓴ ꓪꓽ ꓓꓵꓽ ꓙ ꓠꓬꓲ ꓕꓱ ꓡꓱ ꓐꓯ ꓫꓵꓽ ꓥ꓿ 7 ꓝꓲꓸ ꓗꓪ꓾ 8 ꓝꓲꓸ ꓗꓪ ꓠꓬ ꓕꓱ ꓡꓱ ꓐꓯˍ ꓥ꓿ ꓠꓴ ꓪꓽ ꓠꓬ ꓪꓽ ꓚꓲ ꓗꓪ ꓓꓯ ꓙꓰ ꓢꓲ ꓢꓲꓹ ꓓꓱꓽ ꓡꓳ ꓓꓱꓽ ꓧꓪ ꓔꓯꓹ ꓡ ꓢꓲ ꓠꓬꓲ ꓢꓲꓽ ꓫꓬ ꓦꓲ ꓕꓱ ꓟ ꓫꓬꓹ ꓜꓶˍ ꓠꓬ ꓥꓪ ꓠꓲꓹ ꓒꓴ ꓢꓲ ꓟꓬꓱ ꓓꓳꓽ ꓟꓶˍ ꓥꓳ ꓓꓳ꓿ ꓮꓸ ꓫꓵ ꓑꓶꓸ ꓓꓴ ꓕꓱ ꓡꓱ ꓐꓯˍ ꓡ ꓐꓯ ꓕꓯ ꓙꓱ-ꓣꓴ-ꓢ-ꓡꓱ ꓗꓪ ꓬꓲꓼ ꓡ ꓗꓷ ꓢꓴ ꓐ-ꓐꓲ-ꓡꓴ ꓗꓪ 70 ꓘꓳꓼ ꓔꓬ ꓗꓷ ꓢꓲ ꓠꓬꓲ ꓬꓲ ꓞꓲꓼ ꓤ ꓡꓯꓹ ꓤ ꓐꓴ ꓙꓱ-ꓣꓴ-ꓢ-ꓡꓱ ꓗꓪ ꓬꓲꓼ ꓡ ꓢꓴ ꓕꓱ ꓕꓲ ꓧꓳꓽ ꓬꓲ ꓔꓶ ꓙꓱꓼ ꓬꓲ ꓪꓽ ꓔꓯ ꓬꓲꓼ ꓡ ꓝꓲˍ ꓟ ꓠꓬ ꓢꓲꓽ ꓫꓬ ꓦꓲ ꓫꓬꓹ ꓑꓬꓱ ꓠꓹ ꓟ ꓡꓳ ꓒꓱ ꓫꓬꓹ ꓜꓶꓻ ꓠꓹ ꓟ ꓥ ꓫꓵꓽ꓿ ꓖꓳ ꓡꓱ ꓟꓲ ꓬꓲ ꓪꓽ ꓠꓬ ꓫꓬꓹ ꓠꓬ ꓫꓬꓹ ꓪꓴꓸ ꓔꓴ ꓗꓷ ꓢꓲ ꓠꓬꓲ ꓠꓽ ꓗꓷ ꓔꓳ ꓫꓵꓽ꓿ ꓠꓽ ꓗꓷ ꓔ ꓟ ꓬꓲ ꓞꓲ ꓘꓳꓼ ꓮꓸ ꓫꓵ ꓡꓰ ꓬꓲ ꓔꓯ ꓐꓯ ꓕꓯ ꓚꓲ ꓛꓬ ꓦꓲ ꓡꓰ ꓫꓬꓹ꓾ ꓚꓲ ꓛꓬ ꓐꓱ ꓶ ꓡꓰ ꓢꓯꓼ ꓕꓵꓼ꓾ ꓦ ꓟꓲ ꓬꓰ ꓢꓶꓹ ꓢꓶ ꓡꓳ ꓢꓶ ꓔꓶ ꓕꓱ ꓡꓱ ꓬꓰ ꓔ ꓫꓵꓽ꓿ ꓖꓳ ꓡꓱ ꓧꓶ ꓜꓽ ꓟ ꓡꓳꓼ ꓠꓬ ꓮꓸ ꓫꓵ ꓑꓶꓸ ꓓꓴ ꓐꓯ ꓠꓬ ꓪꓴ-ꓢ ꓐꓱ ꓶ ꓣꓱꓽ ꓙ ꓠ ꓗꓹ ꓟ꓾ ꓪꓴ-ꓢ ꓟꓲꓽ ꓗꓪ ꓢꓯꓼ ꓕꓵꓼ ꓠ ꓗꓹ ꓟ ꓕꓱ ꓟ ꓠꓬ ꓠꓽ ꓗꓷ ꓔ꓾ ꓚꓲ ꓛꓬ ꓐꓱ ꓶ ꓡꓰ ꓢꓯꓼ ꓕꓵꓼ ꓔꓬ ꓥ ꓓꓴ꓿ ꓖꓳ ꓡꓱ ꓟꓲ ꓪꓽ ꓜꓴꓽ ꓓꓯ ꓙꓰ ꓢꓲ ꓠꓬꓲ ꓢꓲꓹ ꓜꓲ ꓧꓪ ꓢꓲ ꓠꓬꓲ ꓪꓴ-ꓢ ꓦꓲ ꓕꓱ ꓟ ꓔꓯ ꓫꓬꓹ ꓜꓶˍ ꓐꓷˍ ꓠꓬ ꓪꓴ-ꓢ ꓮꓽ ꓘꓶꓸ ꓠꓲꓹ ꓒꓴˍ ꓥꓳ꓾ ꓪꓴ-ꓢ ꓬꓲ ꓟꓬꓱ ꓓꓳꓽ ꓓꓳ ꓡ ꓥꓳ ꓓꓴ꓿ 9 ꓝꓲꓸ ꓗꓪ ꓕꓱ ꓡꓱ ꓐꓯˍ ꓥ꓿ ꓠꓴ ꓪꓽ ꓠꓬ ꓮꓽ ꓟꓬꓹ ꓟꓶ ꓠꓹ ꓟ ꓥꓳ ꓡꓳꓸ ꓔ ꓟꓲ ꓮꓽ ꓔꓲꓸ ꓤ ꓡꓰ ꓟꓶˍ ꓡꓳ꓿ ꓠꓴ ꓪꓽ ꓡꓰ ꓫꓬꓻ ꓟꓶˍ ꓟ ꓜꓽ ꓪꓳꓽ ꓡꓳ ꓪꓳꓽ ꓔꓯ ꓟꓯꓻ ꓛꓲ ꓡ ꓕꓯ ꓥꓪ ꓡꓰ ꓟꓵ ꓩꓴ ꓗꓷꓳ ꓓꓴ꓿ ꓮꓽ ꓟꓯꓸ ꓟꓯꓸ ꓔꓯ ꓡ ꓪꓴ-ꓢ ꓡꓰ ꓟꓵ ꓩꓴ ꓗꓷ ꓓꓴ꓿ ꓮꓸ ꓫꓵ ꓑꓶꓸ ꓓꓴ ꓥꓪ ꓕꓱ ꓡꓱ ꓬꓰˍ ꓡ꓿ ꓥꓪ ꓦꓲ ꓔꓯ ꓠꓬ ꓐꓬ ꓞꓹ ꓝꓲ ꓢꓲ ꓠꓴ ꓪꓽ ꓕꓲ ꓣꓳ ꓡꓰ ꓕꓲ ꓣꓳ ꓚꓲ ꓛꓬ ꓦꓲˍ ꓡꓰ ꓫꓬꓹ ꓢꓲ ꓠꓬꓲ ꓢꓯꓼ ꓕꓵꓼ ꓔꓬ ꓟ ꓑꓶꓸ ꓓꓴ ꓥ ꓡꓳ꓿ 10 ꓝꓲꓸ ꓗꓪ ꓖꓳ ꓡꓱ ꓠꓬꓲ ꓟꓴꓽ ꓗꓪ ꓠꓬ ꓬꓹ ꓚꓲꓸ ꓟꓽ ꓦ ꓡꓳ꓿ ꓟꓴꓽ ꓗꓪ ꓗꓪ ꓚꓳꓸ ꓬꓹ ꓚꓲꓸ ꓟꓽ ꓦ ꓖꓶ ꓡꓳ ꓠꓴ꓿ ꓟꓲ ꓠꓯ ꓗꓪˍ ꓟꓲ ꓜꓽ ꓪꓴꓽ ꓡꓳ ꓪꓳꓼ ꓟꓽ ꓣꓱꓻ ꓡꓳ꓿ ꓮꓽ ꓟꓬꓹ ꓔꓶ ꓔ ꓟꓲ ꓔꓯꓸ ꓡꓰ ꓗꓷ ꓡꓰˍ ꓟ ꓕꓱ ꓟ ꓑꓶꓸ ꓓꓴ ꓥꓳ ꓥ꓿ ꓟꓶꓽ ꓞꓹ ꓟꓽ ꓐ ꓖꓶ ꓡ꓾ ꓟꓶꓽ ꓦ ꓟꓽ ꓦ ꓖꓶ ꓡ꓾ ꓬꓹ ꓚꓲꓸ ꓟꓽ ꓬꓯꓼ ꓡ꓿ 11 ꓝꓲꓸ ꓗꓪ ꓕꓱ ꓡꓱ ꓐꓯˍ ꓥ꓿ ꓥꓪ ꓡꓰ ꓟꓵꓽ ꓔꓯ ꓙꓳ ꓡꓰ ꓝꓲ ꓢꓲ ꓪꓽ ꓚꓲ ꓗꓪˍ ꓟꓲ꓾ ꓦ ꓟꓲ ꓗꓪˍ ꓟꓲ꓾ ꓛꓱꓼ ꓡꓱꓼ ꓐꓱ ꓗꓪˍ ꓟꓲ꓾ ꓮꓽ ꓛꓬ ꓟꓲ ꓗꓪˍ ꓟꓲ꓾ ꓔꓶ ꓤ ꓔꓶ ꓓꓳˍ ꓟ ꓮ ꓡꓲ ꓕꓲ ꓫꓵꓽ ꓗꓪˍ ꓟꓲ꓾ ꓞꓳ ꓤ ꓐꓱ ꓶˍ ꓟꓲ꓾ ꓙꓱꓽ ꓤ ꓐꓱ ꓶˍ ꓟꓲ ꓟꓶꓽ ꓦ ꓟꓽ ꓦ ꓡ ꓝꓲ꓿ ꓮ ꓡꓲ ꓐꓯ ꓠꓬ ꓪꓴ-ꓢ ꓔꓯ ꓟꓲ ꓡꓰ ꓫꓵꓽ꓿ ꓚꓲ ꓛꓬ ꓐꓱ ꓶ ꓡꓰ ꓓꓵꓽ ꓙꓽ ꓫꓵꓽ꓿ ꓖꓶ ꓔ ꓟ ꓠꓬ ꓶꓼ ꓤ ꓫꓱꓹ ꓤ ꓠꓬ ꓮꓽ ꓟꓬꓹ ꓖꓳ ꓡꓱ ꓟꓲ ꓖꓶ ꓡ ꓢꓴ ꓪꓴ-ꓢ ꓔꓯ ꓫꓸ ꓟꓳ꓿ ꓕꓱ ꓡꓱ ꓐꓯ ꓢꓲ ꓠꓬꓲ ꓪꓴ-ꓢ ꓔꓯ ꓣꓱꓽ ꓙ ꓟ ꓪꓴ-ꓢ ꓟꓬꓱꓽ ꓗꓪ ꓢꓯꓼ ꓕꓵꓼ ꓟ ꓟꓽ ꓬꓰ ꓔꓬ ꓓꓴ꓿ ꓖꓳ ꓡꓱ ꓠꓬ ꓪꓴ-ꓢ ꓡꓰ ꓟꓴꓽ ꓗꓪ ꓟꓲ ꓬꓲ ꓐ ꓝꓲꓸ ꓗꓪ ꓟꓽ ꓐ ꓖꓶ ꓡ꓾ ꓟꓶꓽ ꓦ ꓟꓲ ꓦ ꓝꓲꓸ ꓗꓪ ꓟꓽ ꓦ ꓖꓶ ꓡ꓿ ꓜꓽ ꓪꓴꓽ ꓡꓳ ꓪꓽ ꓟꓬꓸ ꓔꓶ ꓟꓲ ꓟꓬꓸ ꓢꓯꓼ ꓕꓵꓼ ꓔ ꓟꓲ ꓪꓴ-ꓢ ꓡꓰ ꓟꓵ ꓩꓴ ꓗꓷ ꓠꓬ ꓦꓲ ꓘꓴꓽ ꓗꓪ ꓔꓯꓹ ꓛꓲ ꓡ ꓟ ꓠꓬ ꓜꓽ ꓡꓳꓼ ꓓꓳ ꓡꓳ ꓥꓳ ꓓꓵꓽ ꓙ ꓟꓲ ꓟꓽ ꓡꓳꓼ꓿ ꓢꓯꓼ ꓕꓵꓼ ꓟ ꓠꓬ ꓟꓬꓸ ꓢꓯꓼ ꓕꓵꓼ ꓔ ꓟꓶ ꓟ ꓠꓬ ꓔꓲꓸ ꓤ ꓡꓰ ꓟꓶ꓿ ꓕꓱ ꓟ ꓠꓬ ꓪꓴ-ꓢ ꓔꓯ ꓟꓽ ꓣꓱꓽ ꓙ ꓟ ꓑꓶꓸ ꓓꓴ ꓥ ꓓꓴ꓿ ꓠꓬꓲꓸ ꓠꓬꓲ ꓣꓳꓽ ꓟꓲ ꓬꓲ ꓜꓲ ꓓꓵꓽ ꓙ ꓠꓬꓲ ꓕꓱ ꓡꓱ ꓐꓯ ꓫꓵꓽ ꓥ꓿ ꓣꓳ ꓕꓲ ꓘꓳꓼ ꓗꓪ ꓢꓯꓼ ꓕꓵꓼ ꓗꓷ ꓟ ꓪꓽ ꓟꓴ ꓟ ꓟꓬꓱꓽ ꓬꓰ ꓟ ꓜꓽ ꓡꓳꓼ ꓓꓳ ꓡꓳ ꓡꓰ ꓶꓻ ꓡꓯꓼ ꓐꓵ ꓡꓰ ꓕꓱ ꓡꓱ ꓓꓵꓽ ꓙ ꓠꓬꓲ ꓥ꓿ ꓶꓻ ꓡꓯꓼ ꓐꓵ ꓡꓰ ꓐꓷˍ ꓠꓬ ꓪꓴ-ꓢ ꓕꓲ ꓒꓳꓹ ꓗꓪˍ ꓟꓲ ꓓꓵꓽ ꓙ ꓠꓬꓲ꓿ ꓪꓴ-ꓢ ꓔꓯ ꓣꓱꓽ ꓙ ꓠ ꓗꓹ ꓟ꓾ ꓣꓳ ꓢꓯꓼ ꓕꓵꓼ ꓠ ꓗꓹ ꓟ ꓖꓶ ꓡ ꓢꓴ ꓪꓴ-ꓢ ꓔꓯ ꓫꓸ ꓟꓳ ꓢꓲ ꓠꓬꓲ ꓬꓲ ꓔꓯ ꓣꓱꓽ ꓙ ꓠ ꓗꓹ ꓟ ꓡꓯꓼ ꓟꓽ ꓛꓲ ꓡꓰ ꓟ ꓡꓰ ꓫꓵꓽ ꓙꓳ꓾ ꓟꓲ ꓡꓰ ꓟ ꓡꓰ ꓫꓵꓽ ꓙꓳ꓾ ꓟꓽ ꓡꓳꓼ ꓡꓰ ꓟ ꓡꓰ ꓫꓵꓽ ꓙꓳ꓿ ꓖꓳ ꓟ ꓔꓯ ꓣꓳ ꓓꓵꓽ ꓙ ꓚꓵ ꓢꓲ ꓠꓬꓲ ꓪꓴ-ꓢ ꓔꓯ ꓟꓲꓽ ꓖꓳ ꓕꓲ ꓒꓳꓹ ꓟ ꓗꓪ ꓢꓯꓼ ꓕꓵꓼ ꓡꓯ ꓙꓳ꓿ ꓖꓳ ꓡꓱ ꓢꓯꓼ ꓕꓵꓼ ꓐꓷˍ ꓠꓬ ꓪꓴ-ꓢ ꓡꓰ ꓶꓻ ꓥꓳ ꓙꓱ ꓖꓶˍ ꓥꓳ ꓙꓳ꓿ ꓠꓬꓲꓽ ꓕꓱ ꓦ ꓗꓷ ꓠꓬꓲꓽ ꓕꓱ 15 ꓝꓲꓸ ꓗꓪ ꓐꓰ 17 ꓝꓲꓸ ꓗꓪ ꓕꓱ ꓡꓱ ꓐꓯ ꓔ ꓥ꓿ ꓠꓴ ꓪꓽ ꓠꓬ ꓗꓳꓸ ꓡ ꓟ ꓦꓬꓼ ꓠꓬꓲ ꓔꓯ ꓓꓵꓽ ꓙ ꓠꓬꓲ꓿ ꓠꓴ ꓪꓽ ꓡꓰ ꓬꓲ ꓧꓳꓽ ꓧꓪꓽ ꓥꓪ ꓦꓲ ꓔꓯ ꓟꓽ ꓫꓬꓹ ꓜꓲˍ ꓟ ꓦꓬꓼ ꓠꓬꓲ ꓗꓪ 16 ꓝꓲꓸ ꓥ꓿ ꓜꓻ 20 ꓡꓳ ꓫꓸ ꓟꓶ ꓡꓰ ꓥꓳ ꓓꓵꓽ ꓙˍ ꓟꓲ 10 ꓡꓳ ꓡꓰ ꓫꓸ ꓟꓶˍ ꓡꓳ꓿ ꓕꓲ ꓡꓳ ꓟ ꓠꓬ ꓠꓬꓲꓽ ꓐꓳ ꓐꓯ ꓫꓵꓽ ꓥ ꓥ꓿ ꓖꓳ ꓡꓱ ꓠꓬ 20 ꓡꓳ ꓫꓸ ꓟꓶˍ ꓥꓳ ꓓꓵꓽ ꓙˍ ꓟꓲ ꓕꓲ ꓐꓶꓽ ꓡꓰ ꓫꓸ ꓟꓶ ꓡꓰ ꓥ꓾ 10 ꓡꓳ ꓡꓰ ꓫꓸ ꓟꓶˍ ꓓꓴ꓿ ꓙꓱꓽ ꓒꓲ ꓡꓲ ꓝꓲˍ ꓟ ꓟꓲꓽ ꓦꓲ ꓐꓰ ꓜꓻ ꓐꓵꓼ ꓡꓰˍ ꓟ ꓐꓰ ꓪꓽ ꓢꓶꓽ ꓡꓰ ꓠꓴ ꓪꓽ ꓔꓶ ꓔ ꓟ ꓔꓯ ꓥꓪ ꓡꓰ ꓓꓶꓽ ꓗꓷꓳ꓿ ꓖꓳ ꓡꓱ ꓥ ꓟꓲ ꓠꓴ ꓪꓽ ꓠꓬ ꓥꓪ ꓔꓯ ꓟꓽ ꓬꓲꓼ ꓡ ꓠꓴ꓿ ꓮꓽ ꓟꓬꓹ ꓔꓶ ꓔ ꓟꓲ ꓪꓴ-ꓢ ꓡꓰ ꓐꓶꓽ ꓓꓰ ꓡꓯꓹ ꓓꓰ ꓓꓳ ꓡ ꓝꓲ꓾ ꓪꓽ ꓢꓶꓽ ꓓꓳ ꓞꓰꓻ ꓡ ꓝꓲ꓾ ꓟꓽ ꓞꓰꓻ ꓡꓰ ꓠ ꓗꓹ ꓟ ꓞꓰꓻ ꓡꓰ ꓟꓲ ꓡꓰ ꓠ ꓗꓹ ꓟ ꓧꓶ ꓞꓰꓻ ꓘꓳ ꓡꓰ ꓐꓶꓽ ꓓꓰ ꓡꓰ ꓜꓽ ꓗꓷ ꓥꓳ ꓡꓳꓸ ꓔ ꓟ ꓡꓰ ꓐꓰ ꓟꓽ ꓪ꓿ ꓮꓽ ꓟꓬꓹ ꓥꓳ ꓡꓳꓸ ꓔ ꓟꓲ ꓕꓲ ꓐꓶꓽ ꓛꓬ ꓡꓰ ꓟꓶ ꓡꓯꓼ ꓥ ꓜꓲ ꓖꓳ ꓟ ꓔꓯ ꓟꓲ ꓓꓵꓽ ꓙ ꓠꓬꓲ ꓕꓱ ꓡꓱ ꓐꓯ ꓫꓵꓽ ꓥ꓿ ꓖꓳ ꓡꓱ ꓠꓬ 18 19 ꓗꓪ ꓠꓬ ꓕꓱ ꓡꓱ ꓐꓯˍ ꓥ꓿ 2 ꓕꓱ 18 19 ꓗꓪ ꓠꓬꓲꓸ ꓠꓬꓲ 9 ꓦ 24 ꓠꓬꓲ ꓥ ꓡꓳ꓿ ꓥ ꓬꓲ ꓧꓳꓽ ꓧꓪ ꓥꓪ ꓦꓲ ꓚꓰ ꓜꓶꓻ ꓓꓳ ꓡꓰ ꓕꓲ ꓠꓬꓲ ꓟ ꓥꓳ꓿ ꓔꓯ ꓖꓳ ꓕꓲ ꓠꓬꓲ ꓟ ꓧꓶꓸ ꓕꓯ ꓗꓳꓸ ꓡ ꓟ 10 ꓘꓳꓼ ꓕꓯ ꓦꓲ ꓚꓰ ꓜꓶꓻ ꓓꓳ ꓡꓰ ꓫꓵꓽ꓿ ꓖꓳ ꓡꓱ ꓟꓲ ꓠꓽ ꓗꓷ ꓔ ꓟ ꓮꓽ ꓟꓬꓸ ꓘꓳꓼ ꓗꓷ ꓡꓰ ꓫꓵꓽ꓿ ꓖꓳ ꓕꓯ ꓮ ꓟꓶ ꓐꓯˍ ꓟ ꓠꓬ ꓮ ꓟꓶ ꓖꓳ ꓑꓳꓸ ꓮ ꓡꓲ ꓗꓷ ꓡꓰ ꓠꓯꓹ ꓟ ꓔꓯ ꓓꓵꓽ ꓙ ꓠꓬꓲ꓿ ꓔꓯ ꓦꓲ ꓚꓰ ꓪꓴ-ꓢ ꓦꓲ ꓕꓱ ꓟ ꓔꓯ ꓠꓴ ꓪꓽ ꓡꓯꓼ ꓫꓵ ꓢꓯꓼ ꓕꓵꓼ ꓪꓴ-ꓢ ꓟꓬꓱꓽ ꓗꓪ ꓡꓯꓼ ꓫꓵ ꓢꓯꓼ ꓕꓵꓼ ꓙꓰ ꓗꓸ ꓠꓯ ꓮ ꓡꓲ ꓗꓷ ꓡꓰ ꓟ ꓓꓵꓽ ꓙ ꓠꓬꓲ ꓣꓳ ꓥ꓿ 19 ꓝꓲꓸ ꓗꓪ ꓜ ꓗꓹ ꓗꓪ ꓠꓬ ꓜ ꓫꓵꓸ ꓖꓴ ꓡꓰˍ ꓟꓲ ꓛꓱꓼ ꓡꓱꓼ ꓚ ꓐꓰ ꓘꓶꓽ ꓢꓶꓽ ꓜꓲˍ ꓐꓰ ꓢꓶꓽ ꓡꓶꓽ ꓢꓶꓽ ꓐꓰ ꓮꓽ ꓛꓬ ꓜꓲ ꓗꓪ ꓬꓲ ꓢꓶꓽ ꓟꓽ ꓓꓱꓼ ꓡ ꓢꓰꓽˍ ꓟꓲ ꓠꓬꓲꓸ ꓠꓬꓲ ꓖꓳ ꓑꓳꓸ ꓥꓪ ꓡꓰ ꓠꓴ ꓪꓽ ꓔꓯ ꓶꓼ ꓤ ꓫꓱꓹ ꓤ ꓖꓶˍ ꓥꓳ ꓕꓱ ꓡꓱ ꓐꓯ ꓫꓵꓽ꓿ ꓟꓲ ꓟꓽ ꓟꓲ ꓡ ꓕꓯ ꓡꓰ ꓠꓴ ꓪꓽ ꓔꓶ ꓔ ꓟ ꓔꓯ ꓪꓴ-ꓢ ꓡꓰ ꓟꓲ ꓡ ꓠꓹ ꓟ ꓟꓲ ꓡ ꓕꓯ ꓮꓽ ꓟꓬꓹ ꓶꓼ ꓫ ꓟꓶ ꓡꓰ ꓠꓹ ꓟ ꓶꓼ ꓥꓳ ꓙꓱꓽ ꓖꓶˍ ꓥꓳ ꓙꓳ꓿ ꓮ ꓟꓶ ꓔꓯ ꓗꓪ ꓟꓲ ꓶꓼ ꓤ ꓫꓱꓹ ꓤ ꓐꓳ ꓔ ꓥ꓿ ꓶꓼ ꓤ ꓫꓱꓹ ꓤ ꓖꓶ ꓢꓴ ꓠꓬ ꓪꓴ-ꓢ ꓥ ꓥ꓿ ꓧꓶꓸ ꓕꓯ ꓟ ꓦꓬꓼ ꓠꓬꓲ ꓗꓪ ꓬꓲ-ꓢꓷ-ꓡꓰ ꓐꓴ ꓠꓬ ꓑꓸ ꓡꓲꓽ ꓢꓴ ꓡꓰ ꓶꓼ ꓤ ꓫꓱꓹ ꓤ ꓖꓶˍ ꓡꓳ ꓕꓱ ꓡꓱ ꓐꓯˍ ꓫꓵꓽ꓿ ꓘꓷ-ꓠ ꓟꓵꓽ ꓗꓪ ꓔꓬ ꓢꓴˍ ꓟꓲ ꓖꓳ ꓡꓱ ꓐꓯˍ ꓫꓵꓽ꓿ ꓮ ꓕꓯ ꓪꓴ-ꓢ ꓔꓯ ꓟꓽ ꓣꓱꓽ ꓙ ꓑꓸ ꓡꓲꓽ ꓢꓴ ꓔꓯ ꓣꓱꓽ ꓙ ꓕꓯ ꓜꓽ ꓪꓳꓽ ꓡꓳ ꓪꓳꓽ ꓜꓽ ꓟꓽ ꓡꓳꓼ ꓓꓳꓹ ꓟꓽ ꓡꓳꓼ꓿ ꓪꓴ-ꓢ ꓟꓬꓱꓽ ꓗꓪ ꓟꓽ ꓢꓯꓼ ꓕꓵꓼˍ ꓟꓲ ꓜꓽ ꓟꓽ ꓡꓳꓼ ꓓꓳꓹ ꓟꓽ ꓡꓳꓼ꓿ ꓖꓳ ꓡꓱ ꓟꓲ ꓠꓴ ꓪꓽ ꓠꓬꓲꓸ ꓠꓬꓲ ꓪꓴ-ꓢ ꓟꓬꓱꓽ ꓗꓪ ꓢꓯꓼ ꓕꓵꓼ ꓙꓰ ꓢꓲ ꓠꓬꓲ ꓪꓴ-ꓢ ꓡꓰ ꓠꓴ ꓪꓽ ꓔꓯ ꓡꓯꓼ ꓙꓱ ꓔ ꓟ ꓟꓲꓽ ꓐꓬꓱꓼ ꓘꓶꓽ ꓬꓲꓻ ꓐꓲ ꓡꓰ ꓐꓷˍ ꓠꓬ ꓠꓴ ꓪꓽ ꓔꓯ ꓶꓼ ꓤ ꓫꓱꓹ ꓤ ꓖꓶˍ ꓥꓳ꓿ ꓪꓴ-ꓢ ꓠꓬ ꓕꓱ ꓡꓱ ꓐꓯ ꓔ ꓥ ꓥ꓿ ꓛꓱꓼ ꓡꓱꓼ ꓜꓲ ꓔꓯˍ ꓟꓲ ꓖꓶˍ ꓥꓳ ꓙꓳ꓿ ꓢꓶꓹ ꓢꓶ ꓡꓳ ꓢꓶ ꓔꓯˍ ꓟꓲ ꓖꓶˍ ꓥꓳ ꓙꓳ꓿ ꓜꓽ ꓫꓵꓽ ꓓꓳ ꓫꓵꓽ ꓮ ꓡꓲ ꓫꓵꓽ ꓔꓯˍ ꓟꓲ ꓶꓼ ꓤ ꓫꓱꓹ ꓤ ꓖꓶˍ ꓥꓳ ꓙꓳ꓿ ꓟꓲꓽ ꓬꓲꓻ ꓡꓳꓹ ꓬꓰ ꓢꓴˍ ꓟꓶ ꓣꓳ ꓠꓬ ꓦ ꓟꓲ ꓟꓽ ꓔꓶ ꓔ ꓟꓲ ꓪꓽ ꓟꓴ ꓔꓬ ꓥ ꓟꓲ ꓪꓽ ꓟꓴˍ ꓟ ꓗꓪ ꓪꓴ-ꓢ ꓡꓰ ꓶꓼ ꓤ ꓫꓱꓹ ꓤ ꓖꓶ ꓡ ꓫꓵꓽ꓿ ꓪꓴ-ꓢ ꓡꓰ ꓶꓼ ꓤ ꓫꓱꓹ ꓤ ꓖꓶ ꓡ ꓠꓬ ꓜꓽ ꓟꓽ ꓡꓳꓼ ꓓꓵꓽ ꓙˍ ꓟꓲ ꓜꓽ ꓡꓳꓼ ꓡꓰ꓾ ꓣꓱꓽ ꓟꓽ ꓡꓳꓼ ꓓꓵꓽ ꓙˍ ꓟꓲ ꓣꓱꓽ ꓡꓳꓼ ꓡꓰ꓿ ꓕꓱ ꓡꓱ ꓗꓷ ꓡꓰ ꓝꓲ ꓗꓪ ꓥ ꓥ꓿ ꓖꓳ ꓡꓱ ꓠꓬ 2 ꓝꓲꓸ ꓗꓪ ꓥ꓾ 2 ꓝꓲꓸ ꓗꓪ ꓝꓮꓲ ꓕꓲ ꓘꓶꓽ ꓟꓴꓽ ꓖꓪ ꓕꓲ ꓦ ꓕꓱ 2 ꓝꓲꓸ ꓗꓪ ꓝꓮꓲ ꓕꓲ ꓘꓶꓽ ꓐꓯˍ ꓟ ꓠꓬ ꓟꓴꓽ ꓖꓪ ꓖꓪ ꓠꓬꓲ ꓬꓲ ꓟꓲꓽ ꓙꓬ ꓗꓪ ꓓꓵꓽ ꓡꓯ ꓠꓴ꓿ ꓪꓴ-ꓢ ꓔꓯ ꓫꓸ ꓟꓳ ꓖꓶ ꓖꓪ ꓫꓱꓸ ꓖꓶ ꓪꓴ-ꓢ ꓔꓯ ꓣꓱꓽ ꓙ ꓗꓸ ꓠꓯꓸ ꓠꓬ ꓬꓲ ꓟꓲꓽ ꓙꓬ ꓗꓪ ꓓꓵꓽ ꓡꓯ ꓠꓴ꓿ ꓪꓴ-ꓢ ꓔꓯ ꓕꓲ ꓡꓯ ꓐꓯ ꓫꓵꓽ ꓥꓳ ꓥ꓿ ꓪꓴ-ꓢ ꓔꓯ ꓧꓪ ꓡꓯ꓾ ꓪꓴ-ꓢ ꓔꓯ ꓕꓲ ꓡꓯ꓿ ꓫꓸ ꓟꓳ ꓗꓪ ꓟ ꓡ ꓞꓳ꓾ ꓪꓴ-ꓢ ꓔꓯ ꓣꓱꓽ ꓙ ꓗꓪ ꓟ ꓡ ꓞꓳ ꓠꓬ ꓪꓴ-ꓢ ꓔꓯ ꓕꓲ ꓙꓰ ꓗꓪ ꓫꓵꓽ꓿ ꓣꓳ ꓫꓸ ꓟꓳ ꓟꓽ ꓗꓴꓸ꓾ ꓪꓴ-ꓢ ꓔꓯ ꓣꓱꓽ ꓙ ꓟꓽ ꓗꓴꓸ ꓐꓯ ꓠꓬ ꓪꓴ-ꓢ ꓔꓯ ꓶꓼ ꓞꓹ ꓫꓵꓽ꓾ ꓗꓷ ꓞꓹ ꓫꓵꓽ꓿ ꓶꓼ ꓤ ꓫꓱꓹ ꓤ ꓖꓶ ꓢꓴ ꓔꓯ ꓶꓼ ꓤ ꓗꓷ ꓡꓰ ꓫꓵꓽ꓿ ꓖꓳ ꓡꓱ ꓟꓲ ꓣꓳ ꓪꓴ-ꓢ ꓔꓯ ꓫꓸ ꓟꓳ ꓗꓴꓸ꓾ ꓐꓳ ꓟꓳ ꓗꓴꓸ꓾ ꓫꓱꓸ ꓖꓶ ꓗꓴꓸ꓾ ꓪꓴ-ꓢ ꓔꓯ ꓣꓱꓽ ꓙ ꓗꓴꓸ ꓐꓷˍ ꓠꓬ ꓪꓴ-ꓢ ꓡꓰ ꓶꓼ ꓤ ꓫꓱꓹ ꓤ ꓖꓶ ꓢꓴ꓾ ꓶꓼ ꓤ ꓫꓱꓹ ꓤ ꓖꓶ ꓢꓴ ꓪꓴ-ꓢ ꓔꓯ ꓕꓲ ꓙꓰˍ ꓥ ꓓꓳ ꓥ꓿ 7 ꓝꓲꓸ ꓗꓪ ꓕꓱ ꓡꓱ ꓐꓯˍ ꓥ꓿ ꓟꓴꓽ ꓖꓪ ꓥ 147 ꓕꓱ 7 ꓝꓲꓸ ꓗꓪ ꓫꓸ ꓟꓳ ꓠꓲꓹ ꓣꓱꓽ ꓢꓲ ꓬꓲ ꓧꓳꓽ ꓧꓪꓽ ꓐꓱ ꓶ ꓟꓴꓽ ꓖꓪ ꓖꓪ ꓚꓲ ꓐꓶ ꓛꓰꓹ ꓢꓲ ꓣꓳ ꓪꓴ-ꓢ ꓔꓯ ꓫꓱꓸ ꓖꓶ꓿ 8 ꓝꓲꓸ ꓗꓪ ꓥ꓿ ꓬꓲ ꓠꓬ ꓟꓴ ꓗꓴꓸ ꓡꓰ ꓟꓴꓽ ꓗꓪ ꓔꓯ ꓛꓸ ꓢꓲ ꓟꓲ ꓠꓯ ꓐꓱ ꓶ ꓟꓶꓽ ꓦ ꓙꓽ ꓖꓶ ꓢꓲ ꓠꓬꓲ ꓪꓽ ꓚꓲ ꓗꓪ ꓟꓴꓽ ꓤ ꓫꓵꓸ ꓤ ꓣꓱꓽ ꓡ ꓝꓲˍ ꓡꓳ꓿ 9 ꓝꓲꓸ ꓬꓲ ꓠꓬ ꓦꓵꓻ ꓙꓱꓽ ꓠꓲꓸ ꓙꓱꓽ ꓔꓯ ꓜꓽ ꓓꓴ ꓖꓶ ꓢꓲ ꓟꓶ ꓔꓬ ꓟ ꓮꓸ ꓠꓯ ꓔꓯˍ ꓟꓲ ꓖꓶ ꓜꓽˍ ꓡꓳ꓿ ꓟꓶꓽ ꓦ ꓦ ꓖꓶ ꓢꓴ ꓠꓬ ꓪꓴ-ꓢ ꓥꓳ꓿ ꓪꓴ-ꓢ ꓔꓯ ꓕꓲ ꓙꓰ ꓢꓲ ꓪꓴ-ꓢ ꓔꓯ ꓶꓼ ꓓꓰˍ ꓐ ꓠꓬ ꓪꓴ-ꓢ ꓡꓰ ꓶꓼ ꓤ ꓫꓱꓸ ꓤ ꓖꓶˍ ꓕꓯ ꓠꓬ ꓟꓶꓽ ꓦ ꓟꓲ ꓦ ꓖꓶ ꓡ꓿ ꓬꓲ ꓚꓲ ꓛꓲ ꓡ ꓕꓯ ꓟꓶꓽ ꓦ ꓦ ꓡ꓾ ꓜꓽ ꓪꓴꓽ ꓡꓳ ꓪꓴꓽ ꓔꓶ ꓔ ꓟ ꓟꓲ ꓪꓴꓽ ꓡ ꓟꓴ ꓡ꓿ ꓧꓪꓽ ꓜꓽ ꓐꓬꓽ ꓜꓽ ꓟꓲ ꓪ ꓜꓽ ꓡꓰ ꓟꓴꓽ ꓤ ꓫꓵꓸ ꓤ ꓣꓱꓻ ꓡ ꓠꓬ ꓡ ꓞꓳ ꓟꓲ ꓪ ꓜꓽ ꓡꓰ ꓧꓪꓽ ꓜꓽ ꓐꓬꓽ ꓜꓽ ꓪ ꓜꓽ ꓡꓰ ꓮꓸ ꓠꓯˍ ꓟꓲ ꓜꓽ ꓓꓴ ꓙꓳˍ ꓥ ꓓꓴ꓿ ꓖꓳ ꓡꓱ ꓠꓬ ꓙꓱꓽ ꓤ ꓮꓽ ꓙꓵˍ ꓟꓲ ꓪꓴ-ꓢ ꓡꓰ ꓖꓶ ꓜꓽ ꓔꓬ꓾ ꓡ ꓞꓳ ꓔꓯ ꓠꓬ ꓪꓴ-ꓢ ꓡꓰ ꓪ ꓜꓲ ꓖꓶ ꓜꓽ ꓔꓬ꓾ ꓬꓲ ꓔꓯ ꓧꓪ ꓢꓴ ꓔꓯ ꓠꓬ ꓪ ꓜꓲ ꓪꓴ-ꓢ ꓡꓰ ꓶꓼ ꓤ ꓫꓱꓹ ꓤ ꓖꓶˍ ꓥꓳ ꓥ꓿ 3 ꓝꓲꓸ ꓗꓪ ꓟꓴꓽ ꓗꓪ 100 ꓕꓱ 3 ꓝꓲꓸ ꓗꓪ ꓠꓬ ꓕꓱ ꓡꓱ ꓐꓯˍ ꓥ꓿ ꓚꓰꓼ ꓢꓴ ꓪꓴ-ꓢ ꓔꓯ ꓕꓽ ꓟꓲ ꓡꓰ ꓓꓴ꓿ ꓮ ꓕꓯꓽ ꓟꓯ ꓣꓳ ꓠꓬ ꓖꓶ ꓢꓴˍ ꓟꓲ ꓪꓴ-ꓢ ꓥꓳ꓾ ꓚꓰꓼ ꓢꓴˍ ꓟꓲ ꓪꓴ-ꓢ ꓥꓳ ꓐꓯˍ ꓟ ꓔꓯ ꓕꓽ ꓟꓲ ꓡꓰ ꓓꓴ ꓥ꓿ ꓬꓲ ꓧꓳꓽ ꓧꓪꓽ ꓠꓬ ꓪꓴ-ꓢ ꓥ ꓟ ꓕꓽ ꓟꓲ ꓡꓰ꓿ ꓣꓳ ꓔꓯ ꓚꓰꓼ ꓢꓴ ꓬꓲ ꓥ ꓢꓲ ꓣꓳ ꓠꓬ ꓬꓲ ꓔꓯ ꓟ ꓥ ꓡꓳ꓿ ꓣꓳ ꓠꓬ ꓬꓲ ꓑ ꓫꓬꓼ ꓥ ꓢꓲ ꓬꓲ ꓫꓵꓸ ꓟꓲ ꓗꓪ ꓟ ꓮ ꓣꓳ ꓥ ꓡꓳ ꓓꓴ꓿ ꓖꓳ ꓡꓱ ꓠꓬ ꓣꓳ ꓔꓯ ꓠꓬ ꓬꓲ ꓫꓵꓸ ꓟꓲ ꓗꓪ ꓟ ꓮ ꓣꓳ ꓥꓳ ꓐꓯˍ ꓔꓯ꓾ ꓬꓲ ꓫꓵꓸ ꓟꓲ ꓐꓯˍ ꓔꓯ ꓜꓽ ꓓꓴ ꓓꓳ ꓓꓴ ꓔꓯ ꓐꓯ ꓔꓬ ꓥ꓿ ꓕꓱ ꓗꓪ ꓪꓴ-ꓢ ꓡꓰ ꓖꓶ ꓡ ꓟ ꓜꓽ ꓪꓴꓽ ꓡꓳ ꓪꓽ ꓙꓲꓽ ꓠꓬ ꓫꓵꓸ ꓟꓲ ꓔꓯ ꓔꓯꓺ ꓔ ꓫꓵꓽ꓿ ꓮ ꓣꓳ ꓠꓬ ꓫꓵꓸ ꓤ ꓟ ꓑꓶꓸ ꓓꓴ ꓮ ꓣꓳ ꓔꓯ ꓔꓯꓺ ꓢꓴ ꓫꓵꓸ ꓟꓲ꓿ ꓮ ꓔꓯ ꓣꓳ ꓠꓬ ꓬꓲ ꓑ ꓫꓬꓼ ꓥ ꓓꓴ ꓠꓬꓲꓸ ꓠꓬꓲ ꓣꓳ ꓔꓯ ꓐꓯ ꓔꓬ ꓥ꓿ ꓣꓳ ꓠꓬ ꓪꓴ-ꓢ ꓬꓲ ꓑ ꓫꓬꓼ ꓥꓳ꓾ ꓬꓲ ꓫꓵꓸ ꓟꓲ ꓗꓪ ꓟ ꓮ ꓣꓳ ꓥꓳ꓿ ꓮ ꓣꓳ ꓠꓬ ꓟꓴꓽ ꓤ ꓫꓵꓸ ꓤ ꓜꓽˍ ꓟ ꓡꓰ ꓐꓰ ꓠꓬꓲꓸ ꓠꓬꓲ ꓣꓳ ꓔꓯ ꓪꓴ-ꓢ ꓡꓰ ꓜꓽ ꓪꓴꓽ ꓡꓳ ꓪꓴꓽ ꓢꓶꓹ ꓢꓶ ꓡꓳ ꓢꓶ ꓖꓶ ꓡ ꓟ ꓟꓲ ꓪꓴ-ꓢ ꓥꓳ꓿ ꓖꓳ ꓡꓱ ꓠꓬꓲ ꓪꓴ-ꓢ ꓔꓯ ꓕꓽ ꓟꓲ ꓡꓲ ꓓꓴ꓿ ꓮ ꓕꓯˍ ꓟꓲ ꓠꓲꓹ ꓟ ꓗꓪ ꓪꓴ-ꓢ ꓔꓯ ꓓꓵꓽ ꓙꓽ ꓔ ꓠ ꓗꓹ꓾ ꓮ ꓕꓯˍ ꓟꓲ ꓪꓴ-ꓢ ꓔꓯ ꓧꓪ ꓠ ꓗꓹ꓾ ꓪꓴ-ꓢ ꓠꓬ ꓢꓲ ꓒꓽ ꓥꓳ꓾ ꓢꓲ ꓒꓽ ꓠꓬ ꓪꓴ-ꓢ ꓥꓳ꓾ ꓬꓲ ꓧꓳꓽ ꓧꓪꓽ ꓠꓬ ꓪꓴ-ꓢ ꓥꓳ ꓐꓯˍ ꓟ ꓖꓶ ꓢꓴ ꓥꓳ꓾ ꓚꓰꓼ ꓢꓴ ꓥꓳ꓾ ꓬꓲ ꓠꓬ ꓫꓱꓸ ꓖꓶ ꓒꓵꓽˍ ꓟ ꓥꓳ꓾ ꓬꓲ ꓔꓯ ꓣꓱꓽ ꓙ ꓠ ꓗꓹ ꓥ꓾ ꓬꓲ ꓔꓯ ꓕꓲ ꓙꓰ ꓠ ꓗꓹ ꓥ ꓐꓯˍ ꓟ ꓮ ꓕꓯˍ ꓟꓲ ꓕꓽ ꓟꓲ ꓡꓲ ꓙꓳ꓿ ꓪ ꓜꓽ ꓪ ꓓꓳˍ ꓕꓯˍ ꓡꓰ ꓓꓵꓽ ꓙꓽ ꓛꓬ ꓟ ꓟꓽ ꓥ꓾ ꓮ ꓕꓯˍ ꓟꓲ ꓓꓵꓽ ꓙꓽ ꓠ ꓔ ꓥ ꓙꓳ꓿ ꓟꓴꓽ ꓗꓪ 95 ꓕꓱ 6 ꓝꓲꓸ 7 ꓝꓲꓸ ꓗꓪˍ ꓟꓲ ꓕꓱ ꓡꓱ ꓐꓯ ꓔ ꓥ꓿ ꓡꓯꓼ ꓣꓳ ꓠꓬ ꓟꓳꓼ ꓔ ꓢꓲ ꓬꓲ ꓔꓯ ꓪꓴꓸ ꓓꓵ ꓕꓱꓼ ꓡꓯ꓿ ꓣꓳ ꓔꓯ ꓚꓰꓼ ꓢꓴ ꓬꓲ ꓧꓳꓽ ꓧꓪꓽ ꓟꓲꓽ ꓙꓬ ꓗꓪ ꓛꓲ ꓝꓲꓸ ꓖꓶ ꓡꓯ꓿ 7 ꓝꓲꓸ ꓥ꓿ ꓮ ꓡꓲꓳ ꓐꓯ ꓠꓬ ꓬꓲ ꓠꓽ ꓣꓳ ꓪꓴ-ꓢ ꓥ ꓢꓲ ꓣꓳ ꓠꓬ ꓬꓲ ꓫꓵꓸ ꓟꓲ ꓗꓪ ꓟ ꓮ ꓣꓳ ꓥ ꓡꓳ꓿ ꓬꓲ ꓡꓰ ꓙꓲꓽ ꓔꓬ ꓟ ꓬꓲ ꓑ ꓫꓬꓼ ꓥ ꓡꓳ꓿ ꓔꓯ ꓣꓳ ꓔꓯ ꓠꓬ ꓬꓲ ꓡꓰ ꓙꓲꓽ ꓔꓬ ꓣꓳ ꓠꓬ ꓬꓲ ꓑ ꓫꓬꓼ꓿ ꓮ ꓕꓯ ꓣꓳ ꓠꓬ ꓬꓲ ꓔꓯ ꓪꓴꓸ ꓓꓵ ꓕꓱꓼ ꓡꓯ ꓕꓱ ꓡꓱ ꓐꓯˍ ꓫꓵ꓿ ꓫꓱꓸ ꓖꓶˍ ꓟ ꓡꓰ ꓟꓽ ꓞꓲ꓾ ꓫꓸ ꓟꓳˍ ꓟ ꓡꓰ ꓟꓽ ꓞꓲ꓾ ꓬꓲ ꓔꓯ ꓕꓲ ꓙꓰˍ ꓟ ꓡꓰ ꓟꓽ ꓞꓲ꓾ ꓬꓲ ꓔꓯ ꓣꓱꓽ ꓙˍ ꓟ ꓡꓰ ꓟꓽ ꓞꓲ꓾ ꓪꓴꓸ ꓓꓵ ꓕꓱꓼ ꓡꓯ ꓙꓳ꓿ ꓪꓴꓸ ꓓꓵ ꓕꓱꓼ ꓡꓯ ꓐꓯ ꓕꓯ ꓬꓲ ꓟꓲꓽ ꓙꓬ ꓗꓪ ꓛꓲ ꓝꓲꓸ ꓖꓶ ꓢꓲ ꓠꓬꓲ ꓬꓲ ꓔꓯ ꓡꓯꓼ ꓙꓱ ꓡꓯ ꓕꓱ ꓡꓱ ꓐꓯ ꓫꓵꓽ ꓥ ꓥ꓿ ꓪꓴꓸ ꓓꓵ ꓕꓱꓼ ꓐꓯˍ ꓟ ꓠꓬ ꓪꓴ-ꓢ ꓔꓯ ꓡꓯꓼ ꓙꓱˍ ꓟ ꓕꓲ ꓗꓳꓸ ꓓꓵ ꓕꓲ ꓠꓲꓹ ꓟ ꓡꓱꓸꓼ ꓪꓴ-ꓢ ꓔꓯ ꓡꓯꓼ ꓙꓱˍ ꓟ ꓕꓱ ꓟ ꓔꓯ ꓐꓯ ꓫꓵꓽ ꓥ ꓥ꓿ ꓖꓳ ꓡꓱ ꓠꓬꓲ ꓣꓳ ꓠꓬ ꓬꓲ ꓔꓯ ꓪꓴꓸ ꓓꓵ ꓕꓱꓼ ꓠ ꓗꓹ꓿ ꓮ ꓡꓲ ꓐꓯ ꓠꓬ ꓬꓲ ꓠꓬ ꓣꓳ ꓔꓯ ꓙꓲꓽ ꓢꓴ꓾ ꓬꓲ ꓠꓬ ꓬꓲ ꓢꓲ ꓒꓽ꓾ ꓣꓳ ꓠꓬ ꓬꓲ ꓔꓯ ꓟ ꓬꓲ ꓮ ꓣꓳ꓿ ꓖꓳ ꓡꓱ ꓠꓬꓲ ꓬꓲ ꓔꓯ ꓥꓳ ꓡꓳꓸ ꓡꓯ ꓐꓯ ꓕꓲ ꓘꓶꓽ ꓟ ꓥꓳ ꓥ꓾ ꓬꓲ ꓔꓯ ꓡꓯꓼ ꓙꓱ ꓡꓯ꓿ ꓖꓳ ꓡꓱ ꓠꓬ ꓬꓲ ꓔꓯ ꓪꓴꓸ ꓓꓵ ꓕꓱꓼˍ ꓟ ꓮ ꓡꓲ ꓢꓴ ꓪꓴꓸ ꓓꓵ ꓕꓱꓼˍ ꓐꓯ ꓕꓯ ꓫꓸ ꓟꓳ ꓠꓲꓹ ꓡꓰ ꓪꓴꓸ ꓓꓵ ꓕꓱꓼ ꓡꓯ ꓙꓳ꓿ 4 ꓝꓲꓸ 5 ꓝꓲꓸ ꓗꓪ ꓥ꓾ ꓟꓴꓽ ꓗꓪ 100 ꓕꓱ 4 ꓝꓲꓸ 5 ꓝꓲꓸ ꓗꓪ ꓫꓸ ꓟꓳ ꓠꓲꓹ ꓡꓰ ꓬꓲ ꓔꓯ ꓪꓴꓸ ꓓꓵ ꓕꓱꓼ ꓡꓯ ꓕꓱ ꓡꓱ ꓐꓯˍ ꓥ꓿ 4 ꓝꓲꓸ ꓗꓪ ꓕꓱ ꓡꓱ ꓐꓯˍ ꓥ꓾ ꓫꓸ ꓟꓳ ꓠꓲꓹ ꓡꓰ ꓗꓹ ꓘꓶꓽ ꓗꓪ ꓓꓵꓽ ꓡꓯ ꓓꓴ ꓥ꓿ ꓫꓱꓸ ꓖꓶ ꓓꓴ ꓖꓪ ꓢꓲ ꓡꓽ ꓜꓴ ꓓꓰ ꓗꓪ ꓡꓯ꓿ ꓢꓲꓽ ꓫꓬ ꓦꓲ ꓡꓽ ꓜꓴ ꓓꓰ ꓗꓪ ꓓꓵꓽ ꓙꓰˍ ꓟ ꓠꓬ ꓗꓹ ꓘꓶꓽ꓾ ꓚꓬꓹ ꓗꓹ ꓘꓶꓽ ꓖꓳ ꓟ ꓗꓪ ꓐꓰ ꓓꓵꓽ ꓙꓰ ꓠ ꓗꓹ ꓥ꓿ ꓖꓳ ꓟ ꓑꓶꓸ ꓓꓴ ꓓꓵꓽ ꓡꓯ ꓕꓱ ꓡꓱ ꓐꓯ ꓫꓵꓽ ꓥ꓿ ꓪꓴ-ꓢ ꓔꓯ ꓧꓪ ꓢꓴ ꓠꓬ꓾ ꓪꓴ-ꓢ ꓔꓯ ꓪꓴꓸ ꓓꓵ ꓕꓱꓼ ꓢꓴ ꓠꓬ ꓓꓵꓽ ꓡꓯ꓿ ꓢꓲꓽ ꓫꓬ ꓦꓲ ꓗꓪ ꓗꓹ ꓘꓶꓽ ꓗꓪ ꓓꓵꓽ ꓡꓯ꓾ ꓡꓽ ꓜꓴ ꓓꓰ ꓗꓪ ꓡꓯ ꓕꓱ ꓐꓯˍ ꓥ꓿ ꓬꓲ ꓔꓯ ꓫꓸ ꓟꓳ ꓢꓲ ꓬꓲ ꓟꓬꓱ ꓔꓯ ꓫꓱꓸ ꓖꓶ꓿ ꓣꓳ ꓫꓱꓸ ꓖꓶ ꓠꓯꓹ ꓟ ꓠꓬ ꓪꓴ-ꓢ ꓟꓬꓱ ꓕꓱ ꓟ ꓥꓳ ꓕꓱ ꓡꓱ ꓐꓯ ꓫꓵꓽ ꓥꓳ ꓥ꓿ 5 ꓝꓲꓸ ꓗꓪ ꓠꓬ ꓕꓱ ꓡꓱ ꓐꓯˍ ꓥ꓿ ꓮ ꓡꓲꓳ ꓐꓯ ꓠꓬ ꓬꓲ ꓧꓳꓽ ꓧꓪꓽ ꓠꓽ ꓙꓲˍ ꓡꓳ꓿ ꓬꓲ ꓠꓲꓹ ꓙꓽ ꓟꓬ ꓗꓪ ꓟ ꓟꓬ ꓕꓯˍ ꓟꓲ ꓟꓽ ꓡꓳꓹ ꓬꓰ꓿ ꓬꓲ ꓦ ꓡꓱ ꓐꓳ ꓠꓲꓹˍ ꓟꓲ ꓜꓶꓻ ꓥ ꓔ ꓑꓳꓸ ꓗꓪ ꓛꓲ ꓓꓻˍ ꓡꓳ꓿ ꓮꓸ ꓫꓵ ꓑꓶꓸ ꓓꓴ ꓬꓲ ꓔꓯ ꓫꓸ ꓟꓳ ꓠ ꓗꓹ꓾ ꓮꓸ ꓫꓵ ꓑꓶꓸ ꓓꓴ ꓬꓲ ꓗꓹ ꓘꓶꓽ ꓗꓪ ꓓꓵꓽ ꓙꓰ ꓢꓲ ꓠꓬꓲ ꓬꓲ ꓟꓲꓽ ꓙꓬ ꓗꓪ ꓙꓰ ꓠ ꓗꓹ꓿ ꓙꓲˍ ꓥ ꓙꓳ꓿ ꓬꓲ ꓧꓳꓽ ꓧꓪꓽ ꓠꓬ ꓙꓲˍ ꓡꓳ꓿ ꓬꓲ ꓧꓪꓽ ꓧꓪꓽ ꓠꓬ ꓙꓲˍ ꓟ ꓑꓶꓸ ꓓꓴ ꓬꓲ ꓟꓲꓽ ꓙꓬ ꓗꓪ ꓙꓰ ꓬꓲ ꓔꓯ ꓫꓸ ꓟꓳ ꓖꓶ꓾ ꓬꓲ ꓔꓯ ꓪꓴꓸ ꓓꓵ ꓕꓱꓼ꓾ ꓬꓲ ꓔꓯ ꓫꓱꓸ ꓖꓶ꓾ ꓬꓲ ꓔꓯ ꓓꓳꓹ ꓟꓳ꓾ ꓬꓲ ꓔꓯ ꓣꓱꓽ ꓙ ꓕꓱ ꓡꓱ ꓐꓯ ꓫꓵꓽ ꓥꓳ꓿ ꓮ ꓡꓲ ꓐꓯ ꓠꓬ ꓣꓳ ꓔꓯ ꓬꓲ ꓡꓰ ꓚꓰꓼ ꓔ꓾ ꓣꓳ ꓔꓯ ꓬꓲ ꓡꓰ ꓖꓶ ꓜꓽ ꓔꓬ꓾ ꓣꓳ ꓔꓯ ꓬꓲ ꓡꓰ ꓠꓬꓲ ꓙ ꓡꓳꓸ ꓙ ꓔꓬ꓾ ꓜꓽ ꓓꓴ ꓓꓳ ꓓꓴ ꓮꓽ ꓙꓵ ꓬꓲ ꓡꓰ ꓖꓶ ꓔꓬ ꓟ ꓡꓰ ꓟꓽ ꓞꓲ ꓶꓻ ꓥꓪ ꓟꓲ ꓙꓱꓽ ꓗꓷ ꓔꓬ꓾ ꓶꓻ ꓤ ꓫꓱꓹ ꓤ ꓟꓲ ꓖꓶ ꓔꓬ꓾ ꓟꓽ ꓡꓳꓼ ꓟꓽ ꓗꓷ ꓡꓰ ꓝꓲ꓿ ꓖꓳ ꓡꓱ ꓠꓬꓲ ꓪꓴ-ꓢ ꓠꓬ ꓙꓲˍ ꓥ ꓓꓴ꓾ ꓬꓲ ꓠꓬ ꓠꓲꓹ ꓙꓽ ꓟꓬ ꓗꓪ ꓥ ꓓꓴ꓾ ꓫꓱꓸ ꓤ ꓗꓪ ꓟ ꓪꓴ-ꓢ ꓥ ꓓꓴ꓾ ꓮ ꓕꓯˍ ꓟꓲ ꓦ ꓡꓱ ꓐꓳ ꓓꓻˍ ꓟ ꓪꓴ-ꓢ ꓥ ꓓꓴ꓿ ꓪꓴ-ꓢ ꓔꓯ ꓣꓱꓽ ꓙ ꓠꓬ ꓣꓳ ꓠꓬ ꓬꓲ ꓔꓯ ꓦ ꓡꓱ ꓐꓳ ꓓꓻˍ ꓥꓳ꓾ ꓬꓲ ꓡꓰ ꓖꓶ ꓡ ꓥꓳ꓾ ꓶꓻ ꓤ ꓫꓱꓸ ꓤ ꓖꓶ ꓡꓳ ꓐꓯˍ ꓟ ꓟꓲ ꓦ ꓡꓱ ꓐꓳ ꓓꓻ ꓫꓵꓽ꓿ ꓬꓲ ꓠꓵ ꓠꓲꓹ ꓗꓪ ꓐꓰ ꓖꓶ ꓡ ꓫꓵꓽ꓿ ꓪꓴ-ꓢ ꓠꓬ ꓟꓽ ꓗꓶꓸ ꓒꓳꓹˍ ꓟꓲ ꓟꓽ ꓒꓳꓹ꓿ ꓮ ꓕꓯˍ ꓟꓲ ꓦ ꓡꓱ ꓐꓳ ꓓꓻˍ ꓟ ꓪꓴ-ꓢ ꓥ ꓥ꓿ ꓖꓳ ꓡꓱ ꓠꓬꓲ ꓬꓲ ꓟꓲꓽ ꓙꓬ ꓗꓪ ꓓꓵꓽ ꓡꓯ ꓕꓱ ꓡꓱ ꓐꓯ ꓫꓵꓽ ꓥꓳ ꓥ꓿ ꓫꓸ ꓟꓳ ꓠꓲꓹ ꓡꓰ ꓬꓲ ꓟꓲꓽ ꓙꓬ ꓗꓪ ꓓꓵꓽ ꓡꓯ꓾ ꓬꓲ ꓔꓯ ꓫꓱꓸ ꓖꓶ ꓡꓯ꓾ ꓬꓲ ꓟꓲ ꓔꓯ ꓫꓱꓸ ꓖꓶ ꓡꓯ꓿ ꓖꓳ ꓡꓱ ꓠꓬ ꓙꓲˍ ꓡꓳ ꓐꓯˍ ꓟ ꓕꓱ ꓕꓲ ꓘꓶꓽ ꓥ꓿ ꓬꓲ ꓧꓪꓽ ꓧꓪꓽ ꓠꓬ ꓙꓲˍ ꓡꓳ ꓐꓯˍ ꓟ ꓟ-ꓕꓲ 5 ꓕꓱ 45 ꓝꓲꓸ ꓗꓪˍ ꓟꓲ ꓕꓱ ꓡꓱ ꓐꓯ ꓔ ꓥ꓿ ꓕꓱ ꓡꓱ ꓬꓰˍ ꓠꓬ ꓠꓴ ꓪꓽ ꓠꓽ ꓟꓴꓽ ꓗꓪ ꓗꓪ ꓔꓬ ꓟ ꓠꓴ ꓪꓽ ꓐꓹ ꓐ ꓬꓲ ꓤ ꓠꓱ ꓐꓴ ꓒꓬꓱꓼ ꓡ ꓥꓳ꓿ ꓮ ꓡꓲꓳ ꓐꓯ ꓠꓬ ꓪꓴ-ꓢ ꓡꓰ ꓟꓲꓽ ꓟꓲ ꓠꓬ ꓞꓳ ꓙꓲ ꓐꓰ ꓞꓳ ꓥꓶ ꓔꓯ ꓕꓲ ꓡꓲꓹ ꓣꓳ ꓖꓶˍ ꓡꓳ꓿ ꓟꓶꓽ ꓦ ꓟꓲ ꓙꓲ ꓫꓬꓹ ꓢꓴ ꓐꓰ ꓟꓽ ꓙꓲ ꓫꓬꓹ ꓢꓴ ꓔꓯ ꓕꓲ ꓡꓲꓹ ꓦ ꓖꓶˍ ꓡꓳ꓿ ꓔꓯ ꓪꓴ-ꓢ ꓠꓬ ꓞꓳ ꓒꓬꓱꓽ ꓟꓽ ꓢꓲ ꓥ꓿ ꓦ ꓡꓱ ꓢꓴ ꓔꓯˍ ꓟꓲ ꓟꓶꓽ ꓦ ꓦ ꓖꓶ꓾ ꓟꓽ ꓦ ꓡꓱ ꓢꓴ ꓔꓯˍ ꓟꓲ ꓟꓶꓽ ꓦ ꓦ ꓖꓶ꓿ ꓙꓲˍ ꓟ ꓡ ꓞꓳ ꓔꓯˍ ꓟꓲ ꓟꓶꓽ ꓦ ꓦ ꓖꓶ꓾ ꓥꓶˍ ꓟ ꓡ ꓞꓳ ꓔꓯˍ ꓟꓲ ꓟꓶꓽ ꓦ ꓦ ꓖꓶ꓿ ꓝꓮꓲ ꓠꓬ ꓖꓶ ꓜꓽ ꓖꓶ ꓓꓳ ꓮ ꓟꓶ ꓕꓱ ꓗꓪ ꓙꓳˍ ꓟ ꓕꓱ ꓟ ꓟꓽ ꓦ ꓡꓱ ꓢꓴ ꓡꓰ ꓔꓶ ꓔ ꓫꓵꓽ ꓟꓬ ꓐꓽ ꓟꓽ ꓢꓷꓸ ꓥ꓿ ꓕꓱ ꓗꓪ ꓦ ꓡꓱ ꓢꓴ ꓡꓰ ꓔꓶ ꓔ ꓫꓵꓽ ꓟꓽ ꓥꓳ ꓫꓵꓽ ꓟꓬ ꓕꓱ ꓗꓪ ꓚꓬꓼ ꓞꓹ ꓟꓽ ꓢꓷꓸ ꓥ꓿ ꓕꓲ ꓡꓲꓹ ꓦ ꓡꓱ ꓢꓴ ꓟꓽ ꓦ ꓡꓱ ꓢꓴ ꓔꓯ ꓙꓲ ꓢꓴ ꓟꓽ ꓙꓲ ꓢꓴ ꓔꓯ ꓕꓲ ꓡꓲꓹ ꓪꓴ-ꓢ ꓠꓬ ꓙꓲˍ ꓟ ꓬꓰ ꓖꓶˍ ꓥ꓾ ꓟꓴꓽ ꓗꓪ ꓐ ꓖꓶˍ ꓥ꓾ ꓟꓶꓽ ꓦ ꓦ ꓖꓶˍ ꓥ꓿ ꓪꓴ-ꓢ ꓠꓬ ꓙꓲˍ ꓟ ꓪꓴ-ꓢ ꓥꓳ ꓕꓱ ꓡꓱ ꓐꓯ ꓫꓵꓽ ꓥ꓿ ꓝꓮꓲ ꓝꓲ ꓓꓴ ꓕꓳ ꓶ 14 ꓕꓱ 17 ꓗꓪˍ ꓟꓲ ꓕꓱ ꓡꓱ ꓐꓯ ꓔ ꓥ꓿ ꓝꓲ ꓓꓴ 14 ꓕꓱ 17 ꓗꓪ ꓖꓳ ꓡꓱ ꓥ ꓟꓲ ꓬꓲ ꓠꓬ ꓙꓲˍ ꓟ ꓬꓰ ꓢꓲ ꓬꓲ ꓢꓯꓸ ꓔꓬ ꓟ ꓗꓸ ꓚꓵ ꓮ ꓕꓯˍ ꓟꓲ ꓟꓳꓸ ꓖꓶˍ ꓡꓳ꓿ ꓬꓲ ꓡꓰ ꓟꓴꓽ ꓗꓪ ꓗꓪ ꓐꓰ ꓠꓴ ꓪꓽ ꓔꓯ ꓟꓶꓽ ꓦ ꓐꓰ ꓟ ꓡ ꓟ ꓟꓵꓽ ꓘꓳꓼ ꓖꓶ ꓢꓲ ꓠꓬꓲ ꓠꓴ ꓪꓽ ꓔꓯ ꓜꓽ ꓓꓴ ꓐꓰ ꓠꓲꓹ ꓟ ꓗꓪ ꓠꓲꓹ ꓒꓴ ꓡꓰ ꓝꓲˍ ꓟ ꓡꓰ ꓐꓳ ꓡꓰ ꓝꓲˍ ꓡꓳ꓿ ꓠꓴ ꓪꓽ ꓐꓯ ꓔꓬ ꓕꓯ ꓦ ꓡꓱ ꓢꓴ ꓐꓴ ꓔꓯ ꓐꓯ ꓔꓬ ꓫꓵꓽ ꓟꓽ ꓥ ꓥ꓿ ꓕꓱ ꓟ ꓒꓳ-ꓡꓳ ꓠꓬ ꓟꓽ ꓦ ꓡꓱ ꓢꓴ ꓔꓯ ꓟꓸ ꓟꓲ ꓚ ꓟꓸ ꓖꓶ ꓔꓬ ꓫꓵꓽ꓿ ꓮ ꓕꓯ ꓟꓽ ꓦ ꓡꓱ ꓢꓴ ꓖꓳ ꓕꓲ ꓧꓳꓽ ꓔꓯ ꓐꓯˍ ꓟ ꓠꓬ ꓪꓴ-ꓢ ꓠꓬ ꓙꓲˍ ꓟ ꓥ ꓟ ꓬꓲ ꓗꓸ ꓚꓲ ꓟꓳꓸ ꓖꓶ ꓔ ꓙꓳ꓿ ꓪꓴ-ꓢ ꓠꓬ ꓙꓲˍ ꓟ ꓪꓴ-ꓢ ꓥꓳ ꓐꓯˍ ꓟ ꓬꓲ ꓗꓸ ꓚꓲ ꓟꓳꓸ ꓖꓶ ꓔ꓿ ꓕꓲ ꓟꓲ ꓠꓯ ꓡꓱꓸꓼ ꓗꓪ ꓟꓳꓸ ꓖꓶ ꓔ꓿ ꓬꓲ ꓗꓸ ꓚꓲ ꓕꓱ ꓟ ꓥꓳ ꓐꓯˍ ꓠꓬ ꓟꓶꓽ ꓦ ꓦ ꓖꓶˍ ꓙꓳ꓿ ꓜꓽ ꓪꓴꓽ ꓡꓳ ꓪꓴꓽ ꓔꓯ ꓬꓲ ꓝꓲꓸ ꓔꓯ ꓛꓳ ꓢꓲ ꓟꓲ ꓡ ꓝꓲˍ ꓙꓳ꓿ ꓜꓽ ꓟ ꓡ ꓟ ꓟꓵꓽ ꓘꓳꓼ ꓖꓶ ꓡ ꓢꓲ ꓠꓬꓲ ꓜꓽ ꓓꓴ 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 ꓜꓽ ꓢꓲ ꓞꓲ ꓤ ꓔꓯ ꓠꓲꓹ ꓒꓴ ꓡꓰ ꓝꓲˍ ꓙꓳ꓿ ꓟꓽ ꓦ ꓡꓱ ꓢꓴˍ ꓟꓲ ꓜꓽ ꓢꓲ ꓠꓲꓹ ꓒꓴ ꓔꓬ꓾ ꓦ ꓡꓱ ꓢꓴˍ ꓟꓲ ꓜꓽ ꓢꓲ ꓠꓲꓹ ꓒꓴ ꓔꓬ꓿ ꓕꓱ ꓟ ꓠꓬ ꓚꓰꓼ ꓢꓴ ꓪꓴ-ꓢ ꓢꓯꓸ ꓔꓬ ꓥ꓾ ꓚꓰꓼ ꓢꓴ ꓪꓴ-ꓢ ꓙꓳˍ ꓥ ꓐꓯˍ ꓟ ꓢꓷꓸ ꓡꓰ ꓓꓴ ꓟꓳꓸ ꓖꓶ ꓔꓬ ꓫꓵꓽ ꓥ꓿ ꓖꓳ ꓡꓱ ꓠꓬꓲ ꓠꓬꓲꓸ ꓠꓬꓲ ꓦ ꓡꓱ ꓢꓴ ꓐꓴ ꓠꓬ ꓪꓴ-ꓢ ꓔꓯ ꓫꓸ ꓟꓳ ꓐꓳ ꓟꓳ ꓕꓱ ꓡꓱ ꓐꓯ ꓢꓲ ꓪꓴ-ꓢ ꓔꓯ ꓶꓼ ꓓꓰꓽ ꓗꓪ꓾ ꓪꓴ-ꓢ ꓔꓯ ꓕꓲ ꓙꓰ ꓗꓪ꓾ ꓪꓴ-ꓢ ꓔꓯ ꓫꓱꓸ ꓖꓶ ꓗꓪ꓿ ꓖꓳ ꓡꓱ ꓟꓲ ꓟꓽ ꓦ ꓡꓱ ꓢꓴ ꓠꓬ ꓫꓱꓸ ꓖꓶ ꓟꓽ ꓗꓴꓸ꓿ ꓫꓱꓸ ꓖꓶ ꓟꓽ ꓗꓴꓸ ꓢꓴ ꓔꓯˍ ꓟꓲ ꓪꓴ-ꓢ ꓡꓰ ꓟꓶꓽ ꓦ ꓦ ꓖꓶ꓾ ꓟꓶꓽ ꓞꓹ ꓐ ꓖꓶ꓾ ꓜꓽ ꓪꓳꓽ ꓡꓳ ꓪꓳꓽ ꓟ ꓡ ꓝꓲ ꓟꓲ ꓡ ꓝꓲ ꓕꓱ ꓡꓱ ꓬꓰˍ ꓟ ꓠꓬ ꓪꓴ-ꓢ ꓬꓲ ꓙꓲˍ ꓟ ꓥ ꓣꓳ꓿ ꓕꓱ ꓡꓱ ꓙꓲˍ ꓟ ꓪꓴ-ꓢ ꓔꓯ ꓠꓬ ꓪꓴꓸ ꓓꓵ ꓕꓱ ꓠ ꓗꓹ ꓥ ꓐꓯ ꓫꓵ꓿ ꓬꓳ-ꓦ ꓕꓳ ꓶ 4 ꓕꓱ 24 ꓝꓲꓸ ꓗꓪ ꓐꓯˍ ꓟ ꓠꓬ ꓕꓱ ꓡꓱ ꓐꓯ ꓔ ꓥ꓿ 23 ꓝꓲꓸ 24 ꓝꓲꓸ ꓥ꓿ ꓐꓹ ꓐ ꓔꓯ ꓔꓱꓹ ꓔꓱꓹˍ ꓐꓰ ꓪꓴꓸ ꓓꓵ ꓕꓱ ꓢꓴ ꓠꓽ ꓦ ꓐꓰ ꓔꓱꓹˍ ꓟ ꓡꓰ ꓪꓴꓸ ꓓꓵ ꓕꓱˍ ꓟ ꓬꓲ ꓙꓲ ꓛꓲ ꓡ ꓥꓳ꓿ ꓮ ꓟꓶˍ ꓟꓲ ꓥ ꓡꓳ꓿ ꓮ ꓡꓲꓳ ꓐꓯ ꓠꓬ ꓐꓹ ꓐ ꓠꓽ ꓬꓲ ꓔꓯ ꓪꓴꓸ ꓓꓵ ꓕꓱ ꓡ ꓢꓴ ꓔꓯ ꓧꓪꓸ ꓡꓳ꓿ ꓪꓴ-ꓢ ꓠꓬ ꓦ ꓥ ꓠꓬꓲ ꓬꓲ ꓔꓯ ꓪꓴꓸ ꓓꓵ ꓕꓱ ꓢꓴ ꓠꓬ ꓦ ꓐꓰ ꓔꓱꓹˍ ꓟ ꓡꓰ ꓪꓴꓸ ꓓꓵ ꓕꓱ ꓠ ꓗꓹ ꓡꓳ꓿ ꓪꓴ-ꓢ ꓠꓬ ꓬꓲ ꓔꓯ ꓪꓴꓸ ꓓꓵ ꓕꓱ ꓢꓴ ꓔꓯ ꓧꓪ ꓔꓬ ꓙꓳ꓿ ꓮꓽ ꓟ ꓔꓯˍ ꓟꓲ ꓪꓴ-ꓢ ꓔꓯ ꓪꓴꓸ ꓓꓵ ꓕꓱ ꓡꓯ ꓕꓱ ꓡꓱ ꓐꓯˍ ꓫꓵ꓿ ꓟꓽ ꓦ ꓡꓱ ꓢꓴ ꓔꓯˍ ꓟꓲ ꓪꓴ-ꓢ ꓔꓯ ꓪꓴꓸ ꓓꓵ ꓕꓱ ꓡꓯ ꓕꓱ ꓡꓱ ꓐꓯ ꓢꓲ ꓠꓬꓲ ꓪꓴ-ꓢ ꓔꓯ ꓫꓱꓸ ꓖꓶ ꓗꓴꓸ ꓠꓹ ꓟ꓾ ꓪꓴ-ꓢ ꓔꓯ ꓧꓪ ꓗꓴꓸ ꓠꓹ ꓟ ꓙꓲˍ ꓟ ꓟꓵꓽ ꓘꓳꓼ ꓖꓶ꓾ ꓜꓽ ꓪꓴꓽ ꓡꓳ ꓪꓴꓽ ꓖꓶ꓾ ꓟꓶꓽ ꓞꓹ ꓐ ꓖꓶ꓾ ꓟꓶꓽ ꓦ ꓦ ꓖꓶ꓾ ꓜꓽ ꓪ ꓓꓳ ꓪ ꓡꓰ ꓠꓬ ꓠꓲꓹ ꓟ ꓗꓪ ꓗꓹ ꓛꓲ ꓕꓱ ꓡꓱ ꓬꓰˍ ꓟ ꓠꓬ ꓪꓴ-ꓢ ꓡꓰ ꓬꓲ ꓔꓯ ꓪꓴꓸ ꓓꓵ ꓕꓱ ꓢꓴ ꓒꓬꓱꓼ ꓡ ꓝꓲ ꓐꓯˍ ꓟ ꓟꓳꓸ ꓖꓶ ꓔꓬ ꓫꓵꓽ ꓥꓳ꓿ ꓠꓬꓲꓸ ꓠꓬꓲ ꓣꓳ ꓪꓴ-ꓢ ꓔꓯ ꓢꓷꓸ ꓡꓰ ꓢꓴ ꓐꓴ ꓥꓳ ꓐꓯˍ ꓠꓬ ꓪ ꓜꓲ ꓪꓴ-ꓢ ꓔꓯ ꓪꓴꓸ ꓓꓵ ꓕꓱ ꓠ ꓗꓹ ꓥ꓿ ꓦ ꓐꓰ ꓔꓱꓹˍ ꓟ ꓡꓰ ꓪꓴꓸ ꓓꓵ ꓕꓱ ꓠ ꓗꓹ ꓥ ꓡꓳ꓿ ꓬꓰ-ꓢꓴ ꓡꓰ ꓐꓯ ꓔ ꓟ ꓐꓯ ꓘꓶꓽ ꓥꓳ ꓥ꓿ ꓮ ꓡꓲ ꓐꓯ ꓠꓬ ꓪꓴ-ꓢ ꓠꓬ ꓬꓲ ꓔꓯ ꓪꓴꓸ ꓓꓵ ꓕꓱ ꓢꓴ ꓔꓯ ꓧꓪ ꓔꓬ ꓡꓳ꓿ ꓮ ꓕꓯ ꓬꓲ ꓔꓯ ꓪꓴꓸ ꓓꓵ ꓕꓱ ꓢꓴ ꓠꓬ ꓦ ꓐꓰ ꓔꓱꓹˍ ꓟ ꓡꓰ ꓪꓴꓸ ꓓꓵ ꓕꓱ ꓠ ꓗꓹ ꓥ꓿ ꓮ ꓡꓲ ꓐꓯ ꓠꓬ ꓪꓴ-ꓢ ꓠꓬ ꓦ ꓥ ꓡꓳ꓿ ꓠꓬꓲꓸ ꓠꓬꓲ ꓣꓳ ꓗꓳ ꓓꓱꓽ ꓗꓪ ꓚꓳ ꓠꓲꓹ ꓟ ꓟꓽ ꓐ ꓐ ꓪꓴꓸ ꓓꓵ ꓕꓱ ꓔꓬ ꓟ ꓡꓰ ꓠꓬ ꓪꓴ-ꓢ ꓟꓽ ꓘꓳ ꓣꓴ ꓡ ꓥ꓿ ꓠꓲꓹ ꓟ ꓗꓪ ꓚꓳ ꓗꓹ ꓛꓲ ꓠꓲꓹ ꓡꓰ ꓬꓲ ꓔꓯ ꓙꓳ ꓒꓯꓹ ꓟ ꓠꓲꓹ ꓟ ꓡꓰ ꓪꓴꓸ ꓓꓵ ꓕꓱ ꓔꓯ ꓢꓲ ꓡꓰ ꓪꓴ-ꓢ ꓘꓳ ꓣꓴ ꓫꓵꓽ ꓥ ꓥ꓿ ꓮ-ꓟꓳ-ꓢꓲ ꓕꓳ ꓶ 5 ꓕꓱ 21 ꓗꓪ ꓐꓰ 24 ꓗꓪ ꓪꓴ-ꓢ ꓡꓰ ꓕꓱ ꓡꓱ ꓐꓯˍ ꓥ ꓥ꓿ ꓝꓮꓲ ꓟꓶ ꓡꓳꓹ ꓬꓰˍ ꓟ ꓟꓯꓼ ꓜꓴ ꓐꓴ ꓢꓲ ꓒꓽ ꓬꓲ ꓧꓳꓽ ꓧꓪꓽ ꓡꓰ ꓥꓪ ꓠꓬ ꓠꓴ ꓪꓽ ꓑꓮꓲ ꓔꓯ ꓠꓲꓹ ꓜꓳˍ ꓡꓳ꓿ ꓕꓱ ꓑꓮꓲ ꓬꓰ ꓡ ꓟ ꓥ ꓟꓶ ꓣꓳ ꓜ ꓫꓵ ꓑꓮꓲ ꓬꓰˍ ꓟ ꓫꓱ ꓫꓱˍ ꓟ ꓑꓮꓲ ꓮꓸ ꓫꓵ ꓑꓮꓲ ꓬꓰ ꓡ ꓟꓲ ꓪꓴ-ꓢ ꓐꓯ ꓠꓬꓲ ꓠꓲꓹ ꓜꓳˍ ꓥ ꓙꓳ꓿ ꓠꓴ ꓪꓽ ꓡꓰ ꓝꓰꓹ ꓔ ꓟ ꓜꓲꓼ ꓓꓴ ꓔꓯˍ ꓟꓲ ꓟꓽ ꓗꓹ ꓛꓲ꓿ ꓕꓲ ꓪꓽ ꓘꓴ ꓜꓲꓼ ꓓꓴ ꓠꓬꓲꓸ ꓠꓬꓲ ꓟ ꓡꓰ ꓐꓰ ꓑꓮꓲ ꓕꓱ ꓡꓱ ꓜꓲꓼ ꓓꓴ ꓕꓱ ꓬꓰˍ ꓟꓲ ꓪꓴ-ꓢ ꓟꓽ ꓗꓹ ꓛꓲˍ ꓙꓳ꓿ ꓑꓮꓲ ꓔꓯˍ ꓟꓲ ꓠꓲꓹ ꓜꓳˍ ꓙꓳ꓿ ꓜꓲꓼ ꓓꓴ ꓔꓯˍ ꓟꓲ ꓟꓽ ꓗꓹ ꓛꓲˍ ꓙꓳ꓿ 22 ꓝꓲꓸ ꓗꓪ ꓠꓴ ꓪꓽ ꓡꓰ ꓛꓴ ꓔꓲ ꓓꓴˍ ꓐꓰ ꓜꓻ ꓔꓲ ꓓꓴ ꓥꓪ ꓔꓯ ꓔꓲ ꓖꓶ ꓡ ꓟꓲ ꓥꓪ ꓟꓽ ꓘꓳ ꓣꓴ꓿ ꓠꓬꓲꓸ ꓠꓬꓲ ꓕꓱ ꓗꓪ ꓔꓲ ꓔ ꓟ ꓪꓴ-ꓢ ꓔꓯ ꓔꓲ ꓖꓶ ꓔ ꓥꓳ꓿ ꓕꓱ ꓟ ꓡꓰ ꓗꓹ ꓟ ꓔꓯ ꓪꓴ-ꓢ ꓟꓽ ꓘꓳ ꓣꓴ ꓙꓳ꓿ ꓬꓯꓼ ꓔ ꓟ ꓙꓱꓽ ꓙꓽ ꓖꓶ ꓡ ꓟꓲ ꓥꓪ ꓟꓽ ꓘꓳ ꓣꓴ ꓙꓳ꓿ ꓬꓲ ꓞꓶ ꓞꓶꓹ ꓫꓵꓽ ꓔꓲ ꓖꓶ ꓡ ꓖꓴ ꓪꓴ-ꓢ ꓟꓽ ꓠꓵ ꓙꓳ ꓥ꓿ ꓮꓽ ꓠꓱ ꓟ ꓦꓬꓼ ꓠꓬꓲ ꓠꓬ ꓮꓸ ꓫꓵ ꓔꓲ ꓥ ꓟꓲ ꓬꓲ ꓞꓶ ꓕꓱ ꓟ ꓠꓬ ꓪꓴ-ꓢ ꓔꓯ ꓛꓴ ꓔꓲ ꓖꓶ ꓠ ꓗꓹ ꓬꓲ꓿ ꓖꓳ ꓡꓱ ꓟꓲ ꓮ ꓟꓶ ꓕꓱ ꓗꓪ ꓐꓯ ꓕꓯ ꓪꓴ-ꓢ ꓟꓽ ꓘꓳ ꓣꓴ ꓙꓳ꓿ 23 ꓝꓲꓸ ꓗꓪ ꓠꓬ ꓕꓱ ꓡꓱ ꓐꓯˍ ꓥ꓾ ꓠꓴ ꓪꓽ ꓟꓴꓽ ꓖꓪ ꓖꓪ ꓢꓯꓼ ꓔꓯ ꓥꓪ ꓠ ꓠꓹ ꓐꓴˍ ꓡꓳ꓿ ꓪꓴ-ꓢ ꓟꓽ ꓠ ꓠꓹ ꓐꓯ ꓫꓵ ꓟꓴꓽ ꓖꓪ ꓖꓪ ꓫꓱꓸ ꓖꓶ ꓡ ꓗꓷ ꓟꓽ ꓠ ꓠꓹ ꓙꓳ꓿ ꓠꓴ ꓪꓽ ꓚꓲ ꓐꓶ ꓢꓯꓼ ꓔꓯˍ ꓟꓲ ꓥꓪ ꓠꓲꓹ ꓶˍ ꓡꓳ꓿ ꓚꓲ ꓐꓶ ꓛꓰꓹ ꓠꓬꓲ ꓕꓱ ꓬꓰ ꓡ ꓟꓲ ꓪꓴ-ꓢ ꓟꓽ ꓗꓹ ꓛꓲ ꓙꓳ꓾ ꓠꓲꓹ ꓶ ꓔꓬ ꓙꓳ꓿ ꓮꓸ ꓫꓵ ꓑꓶꓸ ꓓꓴ ꓕꓱ ꓡꓱ ꓗꓹ ꓥ ꓐꓯ ꓕꓯ 24 ꓝꓲꓸ ꓗꓪ ꓕꓱ ꓡꓱ ꓐꓯˍ ꓥ꓿ ꓠꓴ ꓪꓽ ꓕꓱ ꓡꓱ ꓬꓰˍ ꓟ ꓬꓲ ꓛꓲ ꓔꓱꓹ ꓜꓳꓽˍ ꓟ ꓠꓬ ꓬꓲꓻ ꓕꓴˍ ꓡꓰ ꓐꓰ ꓡꓱꓸ ꓡ ꓝꓲ꓾ ꓙꓲ ꓫꓬꓹ ꓟ ꓟꓲ ꓕꓲ ꓞꓲꓼ ꓕꓲ ꓑ ꓬꓲꓻ ꓔꓬ ꓟ ꓠꓯ ꓬꓰˍ ꓡꓰ ꓐꓰ ꓬꓰ ꓡ ꓝꓲ ꓠꓴ꓿ ꓮꓸ ꓫꓵ ꓬꓰ ꓐꓯ ꓫꓵ ꓥ꓾ ꓔꓱꓹ ꓜꓳꓽˍ ꓟ ꓬꓰ ꓐꓯ ꓫꓵ꓿ ꓟꓽ ꓔꓱꓹ ꓟꓽ ꓜꓳꓽ ꓟ ꓬꓰ ꓔꓬ ꓢꓲ ꓠꓬꓲ ꓟꓴꓽ ꓖꓪ ꓖꓪ ꓫꓱꓸ ꓖꓶ꓾ ꓟꓽ ꓔꓱꓹ ꓟꓽ ꓜꓳꓽ ꓟ ꓬꓰ ꓢꓲ ꓠꓬꓲ ꓪꓴ-ꓢ ꓔꓯ ꓔꓲ ꓖꓶ꓾ ꓟꓽ ꓔꓱꓹ ꓟꓽ ꓜꓳꓽ ꓟ ꓬꓰ ꓢꓲ ꓪꓴ-ꓢ ꓔꓯ ꓑꓮꓲ ꓬꓰ ꓖꓶ꓿ ꓕꓱ ꓡꓱ ꓬꓰ ꓕꓯ ꓪꓴ-ꓢ ꓘꓳ ꓣꓴ ꓟꓽ ꓠꓺ ꓙꓳ꓾ ꓟꓽ ꓘꓳ ꓣꓴ ꓙꓳ꓾ ꓠꓲꓹ ꓶˍ ꓙꓳ꓿ ꓮꓸ ꓫꓵ ꓔꓲ ꓖꓶ ꓡ ꓗꓷ ꓟꓽ ꓘꓳ ꓣꓴ ꓙꓳ꓿ ꓖꓳ ꓡꓱ ꓟꓲ ꓔꓱꓹ ꓜꓳꓽˍ ꓟ ꓬꓰˍ ꓠꓬ ꓪꓴ-ꓢ ꓘꓳ ꓣꓴˍ ꓥꓳ꓿ ꓙꓲ ꓫꓬꓹ ꓟ ꓬꓰˍ ꓠꓬ ꓪꓴ-ꓢ ꓘꓳ ꓣꓴˍ ꓥꓳ ꓙꓳ꓿ ꓖꓳ ꓡꓱ ꓠꓬꓲ ꓣꓳ ꓪꓴ-ꓢ ꓔꓯ ꓪꓴꓸ ꓓꓵ ꓕꓱˍ ꓕꓯ ꓪꓴ-ꓢ ꓔꓯ ꓣꓱꓽ ꓙ ꓕꓯ ꓠꓬ ꓔꓱꓹˍ ꓟ ꓠꓲꓹ ꓟ ꓡꓰ ꓣꓱꓽ ꓙ ꓠ ꓗꓹ꓿ ꓦ ꓐꓲ ꓔꓱꓹˍ ꓟ ꓡꓰ ꓪꓴ-ꓢ ꓔꓯ ꓪꓴꓸ ꓓꓵ ꓕꓱ ꓐꓯˍ ꓟ ꓟꓲ ꓕꓱ ꓟ ꓑꓶꓸ ꓓꓴ ꓐꓯ ꓫꓵꓽ ꓥ ꓥ꓿ ꓙꓲ ꓫꓬꓹ ꓟ ꓐꓰ ꓔꓱꓹˍ ꓟ ꓡꓰ ꓪꓴ-ꓢ ꓔꓯ ꓣꓱꓽ ꓙ꓾ ꓪꓴ-ꓢ ꓔꓯ ꓪꓴꓸ ꓓꓵ ꓕꓱ꓾ ꓪꓴ-ꓢ ꓔꓯ ꓔꓲ ꓖꓶ꓿ ꓖꓳ ꓡꓱ ꓠꓬꓲ ꓕꓱ ꓟ ꓣꓳ ꓙꓲ ꓫꓬꓹ ꓟ ꓡꓰ ꓔꓲ ꓖꓶ꓾ ꓔꓱꓹˍ ꓟ ꓡꓰ ꓔꓲ ꓖꓶˍ ꓐ ꓠꓬ ꓪꓴ-ꓢ ꓮꓽ ꓘꓶꓸ ꓘꓳ ꓣꓴ ꓠꓲꓹ ꓒꓴˍ ꓫꓵꓽ꓿ ꓖꓳ ꓡꓱˍ ꓟꓲ ꓔꓱꓹˍ ꓟ ꓡꓰ ꓪꓴ-ꓢ ꓔꓯ ꓟꓽ ꓔꓲ ꓖꓶ ꓡ ꓐꓷˍ ꓠꓬ ꓬꓲ ꓡꓲꓽ ꓛꓲ ꓥ ꓐꓷˍ ꓠꓬ ꓪꓴ-ꓢ ꓟꓽ ꓘꓳ ꓣꓴ ꓕꓱ ꓡꓱ ꓐꓯ ꓫꓵꓽ ꓥ꓿ ꓖꓳ ꓡꓱ ꓠꓬꓲ ꓣꓳ ꓕꓲ ꓣꓳ ꓡꓰ ꓕꓲ ꓣꓳ ꓪꓴ-ꓢ ꓟꓲꓽ ꓙꓬ ꓗꓪ ꓡ ꓢꓴ ꓠꓬ ꓦ ꓐꓲ ꓔꓱꓹˍ ꓟ ꓡꓰ ꓪꓴ-ꓢ ꓔꓯ ꓫꓱꓸ ꓖꓶ ꓠꓲꓹ ꓫꓵˍ ꓟ꓾ ꓪꓴꓸ ꓓꓵ ꓕꓱꓼ ꓠꓲꓹ ꓫꓵˍ ꓟ꓾ ꓣꓱꓽ ꓙ ꓠꓲꓹ ꓫꓵˍ ꓟ꓾ ꓪꓴ-ꓢ ꓔꓯ ꓕꓲ ꓙꓰ ꓠꓲꓹ ꓫꓵˍ ꓟ꓾ ꓪꓴ-ꓢ ꓗꓪ ꓐꓰ ꓡꓻˍ ꓟ ꓶꓼ ꓤ ꓫꓱꓹ ꓤ ꓘꓳ ꓣꓴ ꓠꓲꓹ ꓟꓶ ꓠꓲꓹ ꓫꓵˍ ꓟ꓾ ꓕꓱ ꓡꓱ ꓫꓵꓽ ꓠꓲꓹ ꓟ ꓗꓪ ꓐꓰ ꓔꓱꓹ ꓔꓱꓹ ꓪꓴ-ꓢ ꓔꓯ ꓧꓪ ꓡꓯ ꓪꓴꓸ ꓓꓵ ꓕꓱꓼ ꓡꓯ ꓑꓮꓲ ꓬꓰ ꓡꓯ ꓫꓱꓸ ꓖꓶ ꓡꓯ ꓓꓳꓹ ꓟꓴ ꓡꓯ ꓕꓱ ꓡꓱ ꓐꓯ ꓫꓵꓽ ꓥꓳ ꓥ꓿ ꓖꓳ ꓡꓱ ꓠꓬ ꓪꓴ-ꓢ ꓔꓯ ꓫꓱꓸ ꓖꓶˍ ꓟ ꓓꓳꓹ ꓟꓴˍ ꓟ ꓕꓱ ꓟ ꓠꓯꓸꓼ ꓗꓪ ꓡꓱꓽ ꓙꓲ ꓕꓳ ꓶ 23 ꓕꓱ 10 ꓝꓲꓸ ꓐꓰ 11 ꓝꓲꓸ ꓗꓪ ꓠꓬ ꓕꓱ ꓡꓱ ꓐꓯˍ ꓥ꓿ ꓬꓲ-ꓢꓷ-ꓡꓰ ꓐꓴ ꓔꓯ ꓕꓱ ꓡꓱ ꓐꓯ ꓖꓶ꓾ ꓠꓴ ꓪꓽ ꓠꓬ ꓥꓪ ꓡꓰ ꓠꓴ ꓪꓽ ꓔꓯ ꓖꓶˍ ꓟ ꓟꓵꓽ ꓗꓪ ꓛꓲ ꓬꓰ ꓢꓲ ꓟꓬꓱꓽ ꓬꓰ ꓡꓳꓹ ꓬꓰ ꓪ ꓡꓰ ꓢꓲ ꓠꓬꓲ ꓜꓻ ꓟꓲ ꓡ ꓕꓯ ꓬꓲ ꓪꓴꓸ ꓟꓲ ꓡ ꓟ ꓗꓪ ꓐꓰ ꓔꓲ ꓒ ꓔꓯ ꓕꓲ ꓧꓶꓹ ꓔꓯꓹ ꓖꓶ ꓬꓰ ꓠꓴ꓿ ꓪꓴ-ꓢ ꓡꓰ ꓖꓶ ꓡ ꓟ ꓟꓵꓽ ꓗꓪ ꓛꓲ ꓕꓯ ꓬꓲ ꓪꓴꓸ ꓟꓲ ꓡ ꓟ ꓕꓲ ꓧꓶꓹ ꓪꓴ-ꓢ ꓔꓯ ꓔꓯꓹ ꓖꓶ ꓬꓰ꓿ ꓔꓲ ꓒ ꓔꓯ ꓡꓯꓼ ꓙꓱ꓿ 11 ꓝꓲꓸ ꓗꓪ ꓠꓬ ꓔꓲ ꓒ ꓠꓬ ꓠꓽ ꓦꓬꓼ ꓠꓬꓲ ꓗꓸ ꓠꓯꓸ ꓕꓲ ꓠꓬꓲ ꓗꓪ ꓠꓴ ꓪꓽ ꓐꓱ ꓶ ꓜꓻ ꓧꓶꓹ ꓖꓳ ꓟ ꓬꓲ ꓧꓪꓽ ꓧꓪꓽ ꓟꓲꓽ ꓙꓬ ꓗꓪ ꓶꓹ ꓔꓲ ꓖꓶ ꓠ ꓗꓹ ꓡꓳ꓿ ꓠꓽ ꓦꓬꓼ ꓠꓬꓲ ꓗꓸ ꓠꓯꓸ ꓕꓲ ꓠꓬꓲ ꓗꓪ ꓶꓹ ꓔꓲ ꓖꓶ ꓐꓯˍ ꓫꓵꓽ꓿ ꓔꓲ ꓡ ꓟ ꓠꓬ ꓠꓬꓲꓸ ꓠꓬꓲ ꓕꓱ ꓕꓲ ꓠꓬꓲ ꓟ ꓥ ꓫꓵꓽ꓿ ꓠꓽ ꓦꓬꓼ ꓠꓬꓲ ꓗꓪ ꓔꓲ ꓡ ꓫꓵꓽ꓿ ꓠꓽ ꓦꓬꓼ ꓠꓬꓲ ꓐꓯˍ ꓟ ꓠꓬ ꓠꓽ ꓛꓳꓼ ꓠꓬꓲ ꓕꓱ ꓟ ꓔꓯ ꓐꓯˍ ꓥ꓿ ꓮꓽ ꓠꓱ ꓟ ꓦꓬꓼ ꓠꓬꓲ ꓗꓪ ꓪꓴ-ꓢ ꓔꓯ ꓪꓴꓸ ꓓꓵ ꓕꓱˍ ꓟ ꓦꓬꓼ ꓠꓬꓲ ꓖꓳ ꓕꓲ ꓠꓬꓲ ꓗꓪ ꓔꓲ ꓡꓯ꓿ ꓮ ꓕꓯ ꓕꓲ ꓕꓲ ꓠꓬꓲ ꓗꓳꓸ ꓙꓰ ꓗꓸ ꓠꓯꓸ ꓠꓽ ꓗꓸ ꓠꓯꓸ ꓕꓲ ꓠꓬꓲ ꓠꓽ ꓕꓲ ꓠꓬꓲ ꓔꓯ ꓐꓯ ꓫꓵꓽ ꓟ ꓥ꓿ ꓠꓽ ꓦꓬꓼ ꓠꓬꓲ ꓕꓱ ꓟ ꓗꓳꓸ ꓙꓰ ꓗꓸ ꓠꓯꓸ ꓕꓲ ꓠꓬꓲ ꓕꓲ ꓠꓽ ꓗꓪ ꓟ ꓬꓲ ꓪꓴꓸ ꓕꓲ ꓠꓬꓲ ꓢꓲ ꓒ ꓦꓬꓼ ꓠꓬꓲ ꓖꓳ ꓕꓲ ꓠꓬꓲ ꓗꓪ ꓠꓬ ꓪꓴ-ꓢ ꓔꓯ ꓶꓹ ꓔꓲ ꓖꓶˍ ꓥ ꓓꓴ꓿ ꓖꓳ ꓡꓱ ꓠꓬ ꓠꓴ ꓗꓹ ꓛꓲˍ ꓟ ꓠꓲꓹ ꓟ ꓡꓰ ꓪꓴ-ꓢ ꓔꓯ ꓙꓳ ꓒꓵꓽˍ ꓟ ꓠꓲꓹ ꓟ ꓡꓰ ꓪꓴ-ꓢ ꓔꓯ ꓔꓱꓹ ꓟ ꓠꓲꓹ ꓟ ꓡꓰ ꓙꓲ ꓫꓬꓹ ꓟ ꓠꓲꓹ ꓟ ꓡꓰ ꓪꓴ-ꓢ ꓔꓯ ꓕꓱ ꓡꓱ ꓔꓲ ꓖꓶ ꓡ ꓐꓷˍ ꓠꓬ ꓪꓴ-ꓢ ꓔꓯ ꓶꓹ ꓔꓲ ꓖꓶ ꓔꓯ ꓪꓴ-ꓢ ꓠꓲꓹ ꓒꓴˍ ꓡꓳ꓿ ꓪꓴ-ꓢ ꓡꓰ ꓘꓳ ꓣꓴˍ ꓥꓳ ꓓꓴ꓿ ꓝꓮꓲ ꓠꓬ 14 ꓝꓲꓸ ꓗꓪ ꓕꓱ ꓡꓱ ꓐꓯˍ ꓥ꓿ ꓮꓽ ꓢꓴ ꓕꓲ ꓕꓱ ꓟ ꓔꓯ ꓥꓳ ꓥ 14 ꓝꓲꓸ ꓗꓪ ꓥꓪ ꓔꓯ ꓜꓻ ꓫꓵꓼ ꓟꓽ ꓔꓲ ꓖꓶ ꓡ ꓧꓶꓸ ꓕꓯ ꓜꓻ ꓫꓵꓼ ꓬꓲ ꓜꓲꓼ ꓥ ꓠꓬ ꓡꓱꓻ ꓢꓲ ꓥ ꓠꓬ ꓑ ꓑ ꓔꓲꓸ ꓢꓲ ꓜꓽ ꓟꓽ ꓓ꓿ ꓕꓱ ꓟ ꓠꓬ ꓠꓴ ꓪꓽ ꓮ ꓡꓲ ꓗꓪ ꓔꓬ ꓥ ꓟꓲ ꓠꓴ ꓪꓽ ꓕꓲ ꓜꓶꓻ ꓡꓰ ꓕꓲ ꓜꓶꓻ ꓕꓲ ꓞꓲꓼ ꓕꓲ ꓑ ꓛꓳ ꓠꓹ ꓟ ꓙꓲꓽ ꓚꓱꓹ ꓥ ꓡꓳ꓿ ꓪꓴ-ꓢ ꓔꓯ ꓧꓶꓸ ꓕꓯ ꓟꓽ ꓖꓶ ꓖꓶ ꓚꓲ ꓛꓬ ꓧꓶꓸ ꓕꓯ ꓕꓽ ꓜꓽ ꓕꓱ ꓡꓱ ꓐꓯˍ ꓫꓵꓽ꓿ ꓖꓳ ꓡꓱ ꓠꓬꓲ ꓪꓴ-ꓢ ꓔꓯ ꓧꓶꓸ ꓕꓯ ꓔꓲ ꓖꓶ ꓗꓷ ꓠꓬ ꓪꓴ-ꓢ ꓡꓰ ꓘꓳ ꓣꓴ ꓗꓷ ꓐꓯˍ ꓕꓯ ꓗꓸ ꓠꓯꓸ ꓟ ꓟꓲ ꓡ ꓟ ꓮꓽ ꓙꓵˍ ꓟꓲ ꓪꓴ-ꓢ ꓡꓰ ꓶꓼ ꓥꓳꓽ ꓙꓱꓽ ꓖꓶ ꓡ ꓫꓵꓽ꓿ ꓶꓼ ꓫ ꓟꓶ ꓡꓰˍ ꓟꓲ ꓜꓻ ꓗꓪ ꓗꓪ ꓗꓷ ꓔ ꓟꓲ ꓜꓻ ꓟꓽ ꓡꓳꓼ ꓟꓽ ꓗꓷ ꓡꓰ ꓝꓲˍ ꓫꓵꓽ꓿ ꓪꓽ ꓟꓴ ꓪꓽ ꓟꓴ ꓢꓴ ꓔꓯˍ ꓟꓲ ꓣꓱꓽ ꓟꓽ ꓡꓳꓼ ꓟꓽ ꓗꓷ ꓡꓰ ꓝꓲˍ ꓫꓵꓽ꓿ ꓬꓲ ꓪꓴꓸ ꓟ ꓪꓴ-ꓢ ꓔꓯ ꓔꓲ ꓖꓶ ꓗꓷ ꓠꓬ ꓗꓸ ꓠꓯꓸ ꓟ ꓮꓽ ꓙꓵ ꓔꓯ ꓪꓴ-ꓢ ꓡꓰ ꓶꓼ ꓛꓳ ꓝꓲˍ ꓥꓳ꓾ ꓶꓼ ꓥꓳꓽ ꓙꓱꓽ ꓖꓶˍ ꓥꓳ ꓠꓴ ꓥ꓿ ꓝꓮꓲ ꓕꓱ ꓟ ꓡꓰ ꓟꓽ ꓞꓲ ꓙꓵꓽ ꓗ ꓐꓯ ꓟ 26 ꓕꓱ 12 ꓗꓪ ꓐꓰ 15 ꓗꓪ ꓐꓯ ꓔ ꓟ ꓠꓬ 12 ꓝꓲꓸ ꓗꓪ ꓕꓱ ꓡꓱ ꓐꓯˍ ꓥ꓿ ꓠꓴ ꓪꓽ ꓫꓬ ꓟꓶˍ ꓟ ꓜꓽ ꓪꓴꓽ ꓡꓳ ꓪꓴꓽ ꓗꓪ ꓐꓰ ꓢ ꓘꓴ ꓕꓲ ꓧꓪꓹ ꓠꓴ ꓪꓽ ꓡꓰ ꓞꓲ ꓐꓱ ꓕꓲ ꓐꓱ ꓣꓴ ꓢꓲ ꓠꓴ ꓪꓽ ꓡꓳ ꓒꓱ ꓗꓪ ꓔꓬ ꓟ ꓡꓱꓽ ꓬꓲꓹ ꓡ ꓞꓳ ꓞꓳ ꓬꓯꓼ ꓟꓴ ꓔꓬ ꓢꓴ ꓜꓽ ꓛꓲ ꓟꓶ ꓛꓲ ꓐꓴ ꓔꓯ ꓐꓱ ꓖꓶ꓿ ꓖꓳ ꓡꓱ ꓠꓬꓲ ꓬꓲ ꓪꓽ ꓠꓽ ꓜꓽ ꓡꓳꓼ ꓓꓳ ꓡꓳꓼ ꓡꓰˍ ꓥꓳ ꓠꓴ꓿ ꓪꓴ-ꓢ ꓔꓯ ꓔꓲ ꓖꓶˍ ꓟ ꓡꓰ ꓟꓽ ꓞꓲ ꓪꓴ-ꓢ ꓔꓯ ꓔꓲ ꓖꓶ ꓔ ꓟ ꓗꓪ ꓐꓰ ꓞꓲ ꓐꓱ ꓔꓲ ꓔ ꓟ ꓗꓪ ꓐꓰ ꓮ ꓡꓲ ꓬꓰ ꓐꓯˍ ꓢ ꓘꓳꓼ ꓕꓯ ꓕꓲ ꓧꓪꓹ ꓢ ꓘꓳꓼ ꓕꓯ ꓕꓲ ꓧꓪꓹ ꓣꓳ ꓔꓬ ꓟ ꓗꓪ ꓔꓬ ꓢꓴ ꓫꓸ ꓤ ꓟꓶ ꓤ ꓡꓱꓽ ꓬꓲꓹ ꓡ ꓞꓳ ꓡꓱꓽ ꓬꓲꓹ ꓡ ꓞꓳ ꓠꓬ ꓪꓴ-ꓢ ꓟꓬꓱꓽ ꓬꓰ ꓢꓴ ꓥ꓿ ꓪꓴ-ꓢ ꓟꓬꓱꓽ ꓬꓰ ꓢꓴ ꓪꓴ-ꓢ ꓔꓯ ꓣꓱꓽ ꓙ ꓢꓴ ꓜꓽ ꓛꓲ ꓟꓶ ꓛꓲ ꓬꓲ ꓪꓽ ꓔꓯ ꓟꓲ ꓖꓶ ꓕꓱ ꓡꓱ ꓐꓯˍ ꓫꓵ꓿ ꓮ ꓕꓯ ꓜꓽ ꓛꓲ ꓟꓶ ꓛꓲ ꓐꓴ ꓗꓹ ꓛꓲ ꓢꓲ ꓪꓴ-ꓢ ꓔꓯ ꓫꓱꓸ ꓖꓶ ꓬꓲ ꓪꓽ ꓟꓲ ꓜꓽ ꓐꓳ ꓓꓳ ꓐꓳ ꓡꓰ ꓕꓯ ꓪꓴ-ꓢ ꓡꓰ ꓶꓼ ꓤ ꓫꓱꓹ ꓤ ꓟꓽ ꓖꓶ ꓡ꓿ ꓖꓶ ꓡ ꓥꓳ ꓙꓳ ꓶꓻ ꓥꓳ ꓙꓱꓽ ꓖ ꓥꓳ ꓙꓳ ꓪꓴ-ꓢ ꓡꓰ 15 ꓝꓲꓸ ꓗꓪ ꓠꓬ ꓕꓱ ꓡꓱ ꓐꓯˍ ꓥ꓿ ꓟꓴꓽ ꓗꓪ ꓗꓪ ꓠꓴ ꓢꓲꓽ ꓫꓬ ꓖꓴ ꓗꓪ ꓐꓰ ꓡꓳꓸ ꓠꓬꓲ ꓩꓴ ꓡ ꓢꓲ ꓠꓴ ꓑ ꓫꓬꓼ ꓐꓴ ꓬꓲ-ꓢꓷ-ꓡꓰ ꓔꓯ ꓶꓻ ꓥꓳ ꓙꓱꓽ ꓖꓶ ꓡꓯ꓿ ꓔꓯ ꓪꓴ-ꓢ ꓔꓯ ꓔꓲ ꓖꓶ ꓔꓬ ꓟ ꓫꓸ ꓤ ꓟꓶ ꓤ ꓔꓯ ꓖꓶ ꓔꓬ ꓟ ꓪꓴ-ꓢ ꓟꓬꓱꓽ ꓬꓰ ꓢꓴ ꓔꓯ ꓖꓶ ꓔꓬ ꓟ ꓮꓽ ꓙꓵ ꓢꓴ ꓜꓽ ꓐꓳ ꓓꓰ ꓐꓳ ꓡꓰ ꓢꓲ ꓠꓬꓲ ꓗꓹ ꓛꓲ ꓔꓬ ꓟ ꓕꓱ ꓟ ꓔꓯ ꓪꓴ-ꓢ ꓠꓴ ꓡꓳꓸ ꓠꓬꓲ ꓡꓯ ꓕꓱ ꓡꓱ ꓐꓯ ꓫꓵꓽ ꓥ꓿ ꓔꓱꓹˍ ꓟ ꓠꓲꓹ ꓟ ꓡꓰ ꓙꓲ ꓫꓬ ꓟ ꓠꓲꓹ ꓟ ꓡꓰ ꓪꓴ-ꓢ ꓠꓴ ꓔꓯ ꓣꓱꓽ ꓙ ꓔꓬ ꓥꓳ ꓡꓳꓸ ꓠꓬꓲ ꓡꓯ ꓕꓱ ꓡꓱ ꓐꓯ ꓫꓵꓽ ꓥꓳ ꓥ꓿ ꓠꓴ ꓑ ꓫꓬꓼ ꓐꓴ ꓔꓯ ꓶꓼ ꓥꓳ ꓙꓱꓽ ꓖꓶ ꓡꓯ ꓡꓳꓸ ꓠꓬꓲ ꓡ ꓕꓯ ꓮꓸ ꓫꓵ ꓬꓰ ꓐꓯ ꓫꓵꓽ ꓥ꓿ ꓶꓼ ꓥꓳ ꓙꓱꓽ ꓖꓶ ꓡꓯ ꓐꓯ ꓫꓵꓽ ꓶꓼ ꓥꓳ ꓙꓱꓽ ꓖꓶ ꓡꓯ ꓐꓯˍ ꓟ ꓕꓱ ꓟ ꓔꓯ ꓐꓯˍ ꓥꓳ꓿ ꓶꓼ ꓤ ꓫꓱꓹ ꓤ ꓖꓶ ꓡꓯ ꓐꓯ ꓫꓵꓽ ꓟꓴꓽ ꓗꓪ ꓗꓪ ꓚꓳ ꓶꓼ ꓥꓳ ꓙꓱꓽ ꓖꓶ ꓩꓴ ꓡ ꓠꓬꓲ ꓟꓲ ꓠꓯ ꓗꓪ ꓔꓬ ꓟ ꓬꓲ ꓑ ꓫꓬꓼ ꓐꓴ ꓠꓬꓲ ꓶꓼ ꓤ ꓫꓱꓹ ꓤ ꓘꓳ ꓣꓴ ꓟꓶˍ ꓫꓵꓽ꓿ ꓮ ꓕꓯ ꓝꓮꓲ ꓠꓬ ꓮ ꓡꓲ ꓐꓯˍ ꓐꓯ ꓕꓯ ꓠꓴ ꓡꓰ ꓥꓪ ꓠꓴꓽ ꓒꓵꓽ ꓒ ꓐꓴ ꓔꓯ ꓙ ꓟꓳ ꓙ ꓟꓳ ꓔ ꓟ ꓮꓽ ꓚꓵꓹ ꓐꓰ ꓐꓬꓽ ꓬꓰˍ ꓟ ꓟꓵꓽ ꓕꓱ ꓟ ꓗꓪ ꓶꓼ ꓤ ꓫꓱꓹ ꓤ ꓡꓴꓽ ꓖꓶ ꓡꓯ ꓓꓳ꓿ ꓮꓽ ꓚꓵꓹ ꓐꓰ ꓐꓬꓽ ꓬꓰˍ ꓟ ꓟꓵꓽ ꓠꓬ ꓬꓲ-ꓢꓷ-ꓡꓰ ꓔꓯ ꓪꓴ-ꓢ ꓡꓰ ꓖꓶ ꓔ ꓟ ꓟꓵꓽ꓿ ꓠꓬꓲꓸ ꓠꓬꓲ ꓣꓳ ꓮ ꓡꓲ ꓗꓪ ꓔꓬ ꓠꓬ ꓖꓳ ꓟ ꓠꓬ ꓪꓴ-ꓢ ꓡꓰ ꓣꓳ ꓔꓯ ꓖꓶ ꓔ ꓟ ꓟꓵꓽ꓿ ꓪꓴ-ꓢ ꓬꓲ ꓑ ꓫꓬꓼ ꓐꓴ ꓔꓯ ꓖꓶ ꓔ ꓟ ꓟꓵꓽ꓿ ꓟꓵꓽ ꓕꓱ ꓟ ꓗꓪ ꓔꓬ ꓕꓯ ꓶꓼ ꓤ ꓫꓱꓹ ꓤ ꓡꓴꓽ ꓖꓶ ꓡꓯ ꓕꓱ ꓡꓱ ꓐꓯ ꓫꓵꓽ꓿ ꓟꓶ ꓔꓬ ꓟ ꓕꓯꓽ ꓢꓲ ꓟꓶ ꓡ ꓝꓲ ꓐꓯ ꓫꓵꓽ꓿ ꓞꓲ ꓠꓲꓹ ꓕꓱ ꓕꓲ ꓘꓳꓼ ꓗꓪ ꓠꓴ ꓪꓴ-ꓢ ꓔꓯ ꓖꓪ ꓫꓱꓸ ꓖꓶ꓾ ꓪꓴ-ꓢ ꓔꓯ ꓪꓴꓸ ꓓꓵ ꓕꓱꓼ꓾ ꓪꓴ-ꓢ ꓔꓯ ꓔꓲ ꓖꓶ꓾ ꓪꓴ-ꓢ ꓔꓯ ꓣꓱꓽ ꓙ꓾ ꓫꓸ ꓤ ꓟꓶ ꓤ ꓔꓯ ꓟꓲ ꓖꓶ꓾ ꓪꓴ-ꓢ ꓟꓬꓱꓽ ꓗꓪ ꓕꓱ ꓡꓱ ꓔ ꓙ ꓢꓲ ꓠꓬꓲ ꓪꓴ-ꓢ ꓔꓯ ꓣꓱꓽ ꓙ ꓗꓷ ꓐꓷˍ ꓠꓬ ꓞꓲ ꓠꓲꓹ ꓖꓶˍ ꓟ ꓶꓼ ꓤ ꓫꓱꓹ ꓤ ꓕꓱ ꓟ ꓡꓰ ꓟꓽ ꓞꓲ ꓠꓯꓸ ꓕꓲ ꓘꓳꓼ ꓗꓪ ꓠꓬ ꓬꓲ ꓐꓶꓹ ꓖꓶ ꓡ ꓫꓵꓽ꓿ ꓕꓱ ꓗꓪ ꓓꓰꓽ ꓔꓬ ꓟ ꓠꓬ ꓬꓲ ꓐꓶꓹ ꓖꓶ ꓡꓯ꓾ ꓟꓴꓽ ꓗꓪ ꓗꓪ ꓐꓰ ꓡꓳꓸ ꓠꓬꓲ ꓢꓲ ꓠꓬꓲ ꓶꓼ ꓥꓳꓽ ꓙꓱꓽ ꓖꓶ ꓩꓴ ꓡꓯ꓾ ꓬꓲ ꓐꓶꓹ ꓡꓴꓽ ꓖꓶ ꓡꓯ ꓕꓱ ꓡꓱ ꓐꓯˍ ꓫꓵꓽ꓿ ꓖꓳ ꓡꓱ ꓠꓬꓲ ꓣꓳ ꓕꓲ ꓣꓳ ꓡꓰ ꓕꓲ ꓣꓳ ꓥ ꓟꓲ ꓕꓱ ꓗꓪ ꓔꓲ ꓔ ꓟ ꓶꓼ ꓤ ꓫꓱꓹ ꓤ ꓞꓲ ꓠꓲꓹ ꓘꓳ ꓣꓴ ꓟꓶˍ ꓟ ꓡꓰ ꓟꓽ ꓥ꓿ ꓠꓯꓸ ꓦꓬꓼ ꓕꓲ ꓘꓳꓼˍ ꓟꓲ ꓶꓼ ꓤ ꓫꓱꓹ ꓤ ꓕꓱ ꓟꓬ ꓟ ꓟꓽ ꓞꓲ ꓟꓶ ꓡꓰ ꓠꓹ ꓟ ꓪꓴ-ꓢ ꓔꓯ ꓪꓴꓸ ꓓꓵ ꓕꓱꓼ ꓡꓯ꓾ ꓪꓴ-ꓢ ꓔꓯ ꓣꓱꓽ ꓙ ꓡꓯ꓾ ꓪꓴ-ꓢ ꓔꓯ ꓫꓱꓸ ꓖꓶ ꓡꓯ꓾ ꓬꓲ ꓔꓯ ꓫꓸ ꓟꓳ ꓡꓯ꓾ ꓬꓲ ꓔꓯ ꓣꓱꓽ ꓙ ꓟ ꓡꓰ ꓟꓽ ꓞꓲ ꓫꓸ ꓤ ꓟꓶ ꓤ ꓐꓱ ꓶˍ ꓟꓲ ꓙꓲˍ ꓟ ꓟꓬꓱꓽ ꓗꓪ ꓣꓱꓽ ꓪ ꓡꓰ ꓝꓲ ꓡꓯ꓾ ꓢꓯꓼ ꓕꓵꓼ ꓪ ꓡꓰ ꓝꓲ ꓡꓯ꓿ ꓣꓳ ꓕꓱ ꓡꓱ ꓬꓰˍ ꓐꓷˍ ꓠꓬ ꓣꓳ ꓙꓲˍ ꓟ ꓠꓲꓹ ꓟ ꓔꓱꓹˍ ꓟ ꓠꓲꓹ ꓟ ꓡꓰ ꓣꓳ ꓕꓱ ꓡꓱ ꓬꓰ ꓗꓷ ꓟ ꓮꓽ ꓙꓵ ꓠꓬ ꓟꓴꓽ ꓗꓪ ꓗꓪ ꓙꓳ ꓪꓴ-ꓢ ꓡꓰ ꓡꓳꓸ ꓠꓬꓲ ꓔꓬ ꓥ꓿ ꓮ ꓡꓲ ꓟ ꓮ ꓡꓲ ꓬꓰ ꓔꓬ ꓟ ꓔꓯ ꓪꓴ-ꓢ ꓟꓳꓻ ꓡꓰ ꓔꓯ ꓪꓴ-ꓢ ꓡꓰ ꓶꓼ ꓥꓳ ꓙꓱꓽ ꓖꓶ ꓡ ꓥꓳ꓿ ꓮ ꓡꓲ ꓕꓲ ꓔꓳꓸ ꓗꓪ ꓔꓬ ꓟꓲ ꓬꓲ ꓡꓰ ꓶꓼ ꓤ ꓫꓱꓹ ꓤ ꓡꓴꓽ ꓖꓶ ꓡ ꓥꓳ꓿ ꓮꓽ ꓙꓵ ꓢꓴ ꓪꓴ-ꓢ ꓗꓪ ꓐꓰ ꓡꓻ ꓟ ꓶꓼ ꓤ ꓫꓱꓹ ꓤ ꓘꓳ ꓣꓴ ꓟꓶ ꓝꓲ꓿